ꓢꓲꓽ ꓫꓬ ꓕꓳ ꓶ ꓗꓪ ꓟꓳꓸ ꓖꓶ ꓔ ꓟ ꓘꓴ ꓜꓲ ꓞꓳ ꓥ꓾ ꓘꓴ ꓜꓲ ꓞꓳ ꓔꓯ ꓟꓳꓸ ꓥ꓿ ꓢꓲꓽ ꓫꓬ ꓕꓳ ꓶ ꓗꓪ ꓣꓳ ꓡꓳꓸ ꓠꓬꓲ ꓕꓯ ꓘꓴ ꓜꓲ ꓞꓳ ꓔꓯ ꓟꓳꓸ ꓐꓯ ꓔ ꓟ ꓮꓽ ꓟꓬꓹ ꓫꓵꓽ ꓕꓱ ꓡꓱ ꓙꓳˍ ꓥ ꓥ꓿ ꓘꓴ ꓜꓲ ꓞꓳ ꓔꓯ ꓢꓲꓽ ꓫꓬ ꓟ ꓞꓳ ꓫꓵꓽ ꓕꓱ ꓡꓱ ꓐꓯ ꓔ ꓟ ꓙꓳ ꓥ꓿ ꓪꓴ-ꓢ ꓑ ꓫꓬꓼ ꓐꓯ ꓔ ꓟ ꓙꓳ꓿ ꓙꓲ-ꓢꓴ ꓗꓳ ꓓꓱꓽ ꓐꓯ ꓔ ꓟ ꓙꓳ꓿ ꓬꓲ-ꓢꓷ-ꓡꓰ ꓫꓵꓼ ꓕꓱ ꓡꓱ ꓐꓯ ꓔ ꓟ ꓙꓳ ꓥ꓿ ꓪꓴ-ꓢ ꓢꓲꓽ ꓫꓬ ꓦꓲ ꓐꓯ ꓔ ꓟ ꓡꓰ ꓙꓳ ꓥ꓿ ꓪꓴ-ꓢ ꓗꓴꓷꓼ ꓕꓱ ꓐꓯ ꓔ ꓟ ꓡꓰ ꓙꓳ꓿ ꓢꓲꓽ ꓫꓬ ꓟ ꓔꓲ ꓒ ꓫꓵꓼ ꓐꓯ ꓔ ꓫꓵꓽ ꓡꓰ ꓙꓳ ꓥ꓿ ꓓꓴ ꓓꓳ ꓢꓴ ꓕꓱ ꓡꓱ ꓐꓯ ꓔ ꓫꓵꓽ ꓡꓰ ꓙꓳ꓿ ꓞꓳ ꓫꓸ ꓐꓯ ꓔ ꓟ ꓡꓰ ꓙꓳ ꓥ꓿ ꓬꓲ ꓫꓵꓼ ꓚꓰꓼ ꓔ ꓟ ꓕꓱ ꓡꓱ ꓐꓯ ꓔ ꓫꓵꓽ ꓙꓳ꓿ ꓤ ꓠꓬ ꓘꓴ ꓜꓲ ꓞꓳ ꓔꓯ ꓪꓴ-ꓢ ꓑ ꓫꓬꓼ ꓐꓰ ꓬꓲ-ꓢꓷ-ꓡꓰ ꓫꓵꓼ ꓐꓯ ꓔ ꓟ ꓠꓬ ꓔꓱꓹ ꓔꓱꓹꓼ ꓐꓯ ꓔ ꓟ ꓧꓶ ꓙꓳ ꓥ꓿ ꓔꓯ ꓢꓲ ꓐꓯ ꓔ ꓫꓵꓽ ꓡꓰ ꓙꓳ ꓥ꓿ ꓔꓯ ꓥꓳ ꓐꓯ ꓠꓬ ꓙꓲ-ꓢꓴ ꓗꓳ ꓓꓱꓽ ꓕꓱ ꓡꓱ ꓐꓯ ꓔ ꓔꓯ ꓔ ꓫꓵꓽ ꓥ꓿ ꓪꓴ-ꓢ ꓢꓲꓽ ꓫꓬ ꓦꓲ ꓪꓴ-ꓢ ꓗꓴꓷꓼ ꓕꓱ ꓡꓱ ꓐꓯ ꓗꓷ ꓔꓯ ꓢꓲ ꓐꓯ ꓔ ꓫꓵꓽ꓿ ꓔꓲ ꓒ ꓫꓵꓼ ꓓꓴ ꓓꓳ ꓢꓴ ꓞꓳ ꓫꓸ ꓬꓲ ꓫꓵꓼ ꓚꓰꓼ ꓔ ꓟ ꓐꓯ ꓟ ꓙꓬ ꓟꓲ ꓔꓯ ꓢꓲ ꓐꓯ ꓔ ꓫꓵꓽ ꓥ ꓥ꓿ ꓖꓳ ꓡꓱ ꓠꓬꓲ ꓔꓱꓹ ꓔꓱꓹꓼ ꓐꓯ ꓔ ꓟ ꓠꓬ ꓔꓱꓹ ꓔꓱꓹꓼ ꓒꓶꓻ ꓠ ꓗꓹ ꓥ꓿ ꓔꓱꓹ ꓔꓱꓹꓼ ꓐꓯ ꓔ ꓟ ꓔꓯ ꓔꓯ ꓔ ꓟ ꓡꓰ ꓐꓰ ꓒꓶꓻ ꓕꓽ ꓠꓲ ꓬꓲ ꓟꓸ ꓟꓲꓽ ꓟ ꓧꓶꓸ ꓙꓰ ꓥ ꓥ꓿ ꓖꓳ ꓡꓱ ꓠꓬꓲ ꓕꓲ ꓫꓵꓽ ꓕꓲ ꓫꓵꓽ ꓔꓯ ꓣꓳ ꓕꓱ ꓡꓱ ꓢꓳ ꓓꓯ ꓙꓰ ꓠꓴ ꓥꓳ ꓥ꓿ ꓬꓲ ꓪꓴꓸ ꓕꓲ ꓫꓵꓽ ꓠꓬ ꓢꓲꓽ ꓫꓬ ꓟ ꓞꓳ ꓫꓵꓽ ꓐꓯ ꓔ ꓟ ꓥ꓿ ꓘꓴ ꓜꓲ ꓞꓳ ꓔꓯ ꓠꓬ ꓢꓲꓽ ꓫꓬ ꓟ ꓞꓳ ꓫꓵꓽ ꓕꓱ ꓡꓱ ꓐꓯ ꓔ ꓥ ꓥ꓿ ꓮꓸ ꓫꓵ ꓑꓶꓸ ꓓꓴ ꓕꓱ ꓡꓱ ꓐꓯ ꓔ ꓐꓯ ꓕꓯ ꓘꓴ ꓜꓲ ꓞꓳ ꓔꓯ ꓠꓬ ꓟꓲ ꓠꓯ ꓕꓱ ꓟ ꓗꓪ ꓠꓱꓸ ꓐꓯꓼ ꓢꓴ ꓐꓰ ꓟꓽ ꓫꓱꓸ ꓟ ꓡ ꓞꓳ ꓕꓲ ꓧꓳꓽ ꓕꓱ ꓡꓱ ꓒꓬꓱꓼ ꓡ ꓝꓲ ꓫꓵꓽ ꓥ ꓥ꓿ ꓟꓲ ꓠꓯ ꓗꓪ ꓟ ꓡ ꓞꓳ ꓔꓯ ꓟꓽ ꓫꓱꓸ ꓟ ꓕꓲ ꓫꓵꓽ ꓒꓬꓱꓼ ꓡ ꓝꓲ꓿ ꓥ ꓠꓬ ꓘꓴ ꓜꓲ ꓞꓳ ꓠꓬ ꓛꓲꓽ ꓡꓰ ꓐꓬ ꓡꓰ ꓟ ꓡ ꓞꓳ ꓗꓳ ꓡꓳ ꓗꓪ ꓛꓲꓽ ꓡꓰ ꓐꓬ ꓡꓰ ꓫꓵꓽ ꓡ ꓞꓳ ꓗꓳ ꓡꓳ ꓗꓪ ꓐꓰ ꓚꓲꓸ ꓓꓳ ꓡ ꓫꓵꓽ ꓕꓱ ꓡꓱ ꓐꓯ ꓥ꓿ ꓡ ꓞꓳ ꓗꓳ ꓡꓳ ꓗꓪ ꓚꓲꓸ ꓓꓳ ꓡ ꓟ ꓕꓱ ꓡꓱ ꓐꓯ ꓥ꓿ ꓘꓴ ꓜꓲ ꓞꓳ ꓢꓲꓽ ꓫꓬ ꓟ ꓞꓳ ꓫꓵꓽ ꓐꓯ ꓟ ꓠꓬ ꓡ ꓞꓳ ꓗꓳ ꓡꓳ ꓗꓪ ꓟꓲ ꓠꓯ ꓡ ꓞꓳ ꓗꓳ ꓡꓳ ꓗꓪ ꓐꓰ ꓚꓲꓸ ꓓꓳ ꓡ ꓟ ꓢꓲ ꓓꓳ ꓡ ꓟ ꓐꓯ ꓓꓻ ꓥ꓿ ꓕꓱ ꓡꓱ ꓫꓵꓽ ꓡ ꓞꓳ ꓕꓲ ꓫꓵꓽ ꓥ ꓥ꓿ ꓖꓳ ꓡꓱ ꓠꓬꓲ ꓚꓰꓼ ꓫꓵꓽ ꓬꓲ ꓫꓵꓼ ꓕꓲ ꓫꓵꓽ ꓕꓱ ꓡꓱ ꓐꓯ ꓓꓻ ꓫꓵꓽ ꓥ ꓥ꓿ ꓘꓴ ꓜꓲ ꓞꓳ ꓕꓱ ꓟ ꓔꓯ ꓠꓬ ꓮ ꓕꓯ ꓚꓰꓼ ꓔ ꓟ ꓬꓲ ꓡꓱ ꓟꓲ ꓠꓯ ꓕꓱ ꓟ ꓠꓯꓸꓼ ꓗꓪ ꓘꓴ ꓜꓲ ꓞꓳ ꓕꓱ ꓡꓱ ꓙꓳˍ ꓡ ꓐꓯ ꓥ ꓟꓲ ꓘꓴ ꓜꓲ ꓞꓳ ꓕꓱ ꓟ ꓠꓬ ꓚꓲꓸ ꓓꓳ ꓡ ꓫꓵꓽ ꓥ ꓟ ꓑꓶꓸ ꓓꓴ ꓟꓲ ꓠꓯ ꓗꓪ ꓟ ꓟꓽ ꓥ ꓥ꓿ ꓟꓲ ꓠꓯ ꓗꓪ ꓔꓬ ꓟꓲ ꓟꓲ ꓠꓯ ꓗꓪ ꓟ ꓟꓽ ꓥ ꓐꓯ ꓫꓵꓽ ꓥ꓿ ꓕꓱ ꓡꓱ ꓐꓯ ꓫꓵꓽ ꓥ ꓥ꓿ ꓘꓴ ꓜꓲ ꓞꓳ ꓔꓯ ꓠꓬ ꓢꓲꓽ ꓫꓬ ꓟ ꓞꓳ ꓫꓵꓽ ꓐꓯ ꓕꓯ ꓚꓲꓸ ꓓꓳ ꓡ ꓫꓵꓽ ꓥ ꓟ ꓑꓶꓸ ꓓꓴ ꓟꓲ ꓠꓯ ꓗꓪ ꓟ ꓟꓽ ꓥ꓿ ꓔꓬ ꓟ ꓠꓬ ꓟꓲ ꓠꓯ ꓗꓪ ꓔꓬ ꓥꓳ꓿ ꓮ ꓟꓶ ꓣꓳ ꓘꓴ ꓜꓲ ꓞꓳ ꓠꓬ ꓟꓲ ꓠꓯ ꓗꓪ ꓔꓬ ꓥꓳ꓿ ꓖꓳ ꓡꓱ ꓟꓲ ꓟꓲ ꓠꓯ ꓗꓪ ꓐꓰ ꓚꓲꓸ ꓓꓳ ꓡ ꓟ ꓥ ꓠꓬꓲ ꓟꓲ ꓠꓯ ꓗꓪ ꓟ ꓡ ꓞꓳ ꓟꓽ ꓥ꓿ ꓖꓳ ꓡꓱ ꓠꓬ ꓟꓲ ꓠꓯ ꓕꓱ ꓟ ꓗꓪ ꓠꓬ ꓡ ꓞꓳ ꓠꓬꓲꓽ ꓫꓵꓽ ꓠꓬꓲꓽ ꓫꓵꓽ ꓕꓱ ꓡꓱ ꓙꓳˍ ꓥ ꓥ꓿ ꓕꓲ ꓫꓵꓽ ꓟ ꓠꓬ ꓚꓲꓸ ꓓꓳ ꓡ ꓟ ꓕꓱ ꓟ ꓠꓬ ꓘꓴ ꓜꓲ ꓞꓳ꓿ ꓮ ꓕꓯ ꓟꓽ ꓚꓲꓸ ꓓꓳ ꓡ ꓟ ꓠꓬ ꓟꓲ ꓠꓯ ꓡ ꓞꓳ꓿ ꓮ ꓕꓯ ꓟꓲ ꓠꓯ ꓡ ꓞꓳ ꓐꓰ ꓚꓲꓸ ꓓꓳ ꓡ ꓟ ꓪꓴ-ꓢ ꓬꓲ ꓡ ꓞꓳ ꓠꓬ ꓟꓽ ꓫꓱꓸ ꓡꓯꓽ ꓘꓳ꓿ ꓕꓲ ꓒꓲ-ꓕꓱ 2 ꓕꓱ 9 ꓝꓲꓸ ꓗꓪ ꓥ꓿ ꓕꓲ ꓒꓲ-ꓕꓱ 2 ꓕꓱ 9 ꓝꓲꓸ ꓗꓪ ꓐꓯ ꓕꓯ ꓘꓴ ꓜꓲ ꓞꓳ ꓠꓬ ꓢꓲꓽ ꓫꓬ ꓟ ꓞꓳ ꓫꓵꓽ ꓥ ꓡꓳ ꓕꓱ ꓡꓱ ꓐꓯ ꓔ ꓫꓵꓽ ꓥ꓿ ꓮ ꓕꓯ ꓢꓲꓽ ꓫꓬ ꓟ ꓞꓳ ꓫꓵꓽ ꓐꓯˍ ꓟ ꓕꓱ ꓕꓲ ꓘꓶꓽ ꓥ꓿ ꓬꓲ ꓪꓴꓸ ꓕꓯ ꓬꓲ ꓪꓴꓸ ꓕꓯ ꓐꓯ ꓕꓯ ꓠꓬ ꓗꓷ ꓫꓵꓽ ꓡꓱ ꓦꓬꓼ ꓠꓬꓲ ꓗꓪ ꓐꓯ ꓔꓬ ꓫꓵꓽ ꓥ꓿ ꓬꓲ ꓪꓴꓸ ꓕꓯ ꓬꓲ-ꓢꓷ-ꓡꓰ ꓐꓴ ꓔꓯ ꓣꓱꓽ ꓫꓵꓽ ꓐꓯ ꓘꓶꓽ ꓕꓲ ꓘꓶꓽ ꓥ ꓥ꓿ ꓬꓲ ꓪꓴꓸ ꓕꓯ ꓠꓬ ꓐꓯ ꓘꓶꓽ ꓕꓱ ꓕꓲ ꓘꓶꓽ ꓬꓲ-ꓢꓷ-ꓡꓰ ꓔꓯ ꓣꓱꓽ꓿ ꓮꓸ ꓫꓵ ꓑꓶꓸ ꓓꓴ ꓐꓯ ꓠꓬ ꓬꓲ-ꓢꓷ-ꓡꓰ ꓞꓳ ꓫꓵꓽ ꓕꓱ ꓟ ꓠꓬ ꓪꓴ-ꓢ ꓡꓰ ꓬꓲ-ꓙꓲ ꓟꓵꓽ ꓗꓪ ꓙꓳ ꓘꓴꓻ ꓓꓳ ꓡ ꓥ ꓥ꓿ ꓬꓲ-ꓙꓲ ꓟꓵꓽ ꓗꓪ ꓔꓬ ꓕꓯ ꓠꓬ ꓚꓳ ꓑꓸ ꓣꓱꓽ ꓔꓬ꓾ ꓚꓳ ꓑꓸ ꓣꓱꓽ ꓔꓬ ꓟ ꓗꓪ ꓐꓰ ꓘꓴꓻ ꓓꓳ ꓡ ꓕꓯ ꓪꓴ-ꓢ ꓡꓰ ꓢꓲ ꓠꓽ ꓪ ꓚꓲ ꓗꓪ ꓛꓲ ꓧꓳꓽ ꓔꓯꓹ ꓡ ꓥ ꓥ꓿ ꓢꓲ ꓠꓽ ꓪ ꓚꓲ ꓗꓪ ꓛꓲ ꓡ ꓕꓯ ꓢꓲ ꓠꓬꓲ ꓓꓳ ꓙꓰ ꓕꓳ ꓝꓲ 9 ꓕꓱ 6 ꓝꓲ ꓗꓪ ꓥ꓿ ꓬꓲ-ꓢꓷ-ꓡꓰ ꓐꓴ ꓔꓯ ꓥꓪ ꓐꓱ ꓶ ꓢꓲ ꓚꓰꓸ ꓔ ꓟ ꓞꓳ ꓫꓵꓽ ꓒꓬꓱꓼ ꓡ ꓥꓳ ꓕꓱ ꓡꓱ ꓐꓯ ꓫꓵꓽ ꓥ꓿ ꓮ ꓕꓯ ꓪꓴ-ꓢ ꓐꓱ ꓶ ꓢꓲ ꓚꓰꓸ ꓔ ꓟ ꓡ ꓞꓳ ꓕꓱ ꓡꓱ ꓐꓯ ꓫꓵꓽ ꓥ꓿ ꓬꓲ-ꓢꓷ-ꓡꓰ ꓐꓴ ꓔꓯ ꓬꓲ-ꓙꓲ ꓟꓵꓽ ꓗꓪ ꓚꓳ ꓘꓴꓻ ꓔꓯꓹ ꓡ ꓢꓲ ꓠꓬꓲ ꓧꓳꓽ ꓔꓯꓹ ꓡ ꓢꓲ ꓠꓬꓲ ꓢꓲ ꓠꓽ ꓪ ꓚꓲ ꓗꓪ ꓛꓲ ꓡ ꓕꓯ ꓪꓴ-ꓢ ꓡꓰ ꓬꓲ-ꓢꓷ-ꓡꓰ ꓐꓴ ꓔꓯ ꓢꓲ ꓚꓰꓸ ꓗꓷꓳ ꓕꓱ ꓡꓱ ꓐꓯ ꓫꓵꓽ ꓥ꓿ ꓮ ꓕꓯ ꓪꓴ-ꓢ ꓐꓱ ꓶ ꓢꓲ ꓚꓰꓸ ꓔ ꓟ ꓡ ꓞꓳ ꓕꓱ ꓡꓱ ꓐꓯ ꓫꓵꓽ ꓥ꓿ ꓖꓳ ꓡꓱ ꓠꓬ ꓞꓳ ꓫꓵꓽ ꓬꓲ ꓫꓵꓼ ꓕꓲ ꓫꓵꓽ ꓒꓬꓱꓼ ꓡꓳ ꓫꓵꓽ ꓥ ꓥ꓿ ꓧꓶꓸ ꓕꓯ ꓬꓲ ꓪꓽ ꓠꓬ ꓚꓳ ꓑꓸ ꓣꓱꓽ ꓔꓬ ꓟꓲ ꓮ ꓟꓶ ꓠꓬ ꓚꓳ ꓑꓸ ꓟꓽ ꓥ꓿ ꓩꓴ ꓗꓷ ꓟꓶ ꓢꓲ ꓠꓬꓲ ꓪꓴ-ꓢ ꓬꓲ ꓑ ꓫꓬꓼ ꓪꓴ-ꓢ ꓡꓰ ꓢꓲ ꓚꓰꓸ ꓔ ꓟ ꓡ ꓞꓳ ꓒꓬꓱꓼ ꓡꓳ ꓥ꓿ ꓢꓲ ꓚꓰꓸ ꓔ ꓟ ꓐꓯˍ ꓟ ꓕꓱ ꓕꓲ ꓘꓶꓽ ꓠꓬ ꓬꓲ ꓟꓸ ꓟꓲ ꓓꓶ ꓔ ꓟ ꓕꓱ ꓡꓱ ꓐꓯ ꓫꓵꓽ ꓗꓷ ꓟꓸ ꓟꓲ ꓙꓳˍ ꓥ ꓥ꓿ ꓓꓶ ꓣꓴ ꓔ ꓫꓵꓽ ꓥ꓿ ꓓꓶ ꓔ ꓫꓵꓽ꓾ ꓘꓶꓽ ꓔ ꓫꓵꓽ ꓥ꓿ ꓘꓶꓽ ꓔ ꓟ꓾ ꓓꓶ ꓔ ꓟ꓾ ꓘꓶꓽ ꓔ ꓟ꓿ ꓬꓲ ꓔꓱꓹ ꓬꓲ ꓕꓲ ꓖ ꓗꓷ ꓔ ꓟ ꓥ꓿ ꓬꓲ ꓔꓱꓹ ꓬꓲ ꓕꓲ ꓖ ꓗꓷ ꓔ ꓟ꓿ ꓢꓲ ꓚꓰ ꓔ ꓥ ꓐꓯ ꓕꓯ ꓕꓱ ꓡꓱ ꓫꓵꓽ ꓔꓯ ꓐꓯˍ ꓥ꓿ ꓬꓲ ꓔꓱꓹ ꓬꓲ ꓕꓲ ꓖ ꓗꓪ ꓗꓷ ꓔ ꓥ ꓠꓬ ꓐꓱ ꓓꓳ ꓡ ꓟ ꓥ꓿ ꓮ ꓕꓯ ꓟ ꓔꓯ ꓢꓲ ꓚꓰ ꓔ ꓥ ꓕꓱ ꓡꓱ ꓐꓯ ꓫꓵꓽ ꓥ ꓥ꓿ ꓪꓴ-ꓢ ꓖꓳ ꓡꓱ ꓠꓬꓲ ꓪꓴ-ꓢ ꓡꓰ ꓬꓲ-ꓢꓷ-ꓡꓰ ꓡ ꓞꓳ ꓔꓯ ꓠꓬ ꓓꓶ ꓓꓳ ꓡ ꓘꓶꓽ ꓓꓳ ꓡ ꓬꓲ ꓔꓱꓹ ꓬꓲ ꓕꓲ ꓖ ꓗꓪ ꓗꓷ ꓔ ꓢꓲ ꓠꓬꓲ ꓟꓲ ꓠꓯ ꓡ ꓞꓳ ꓠꓱꓸ ꓐꓯꓼ ꓞꓳ ꓫꓵꓽ ꓗꓪ ꓐꓰ ꓐꓱ ꓓꓳ ꓡ ꓫꓵꓽ ꓞꓳ ꓫꓵꓽ ꓕꓲ ꓫꓵꓽ ꓥ ꓥ꓿ ꓮ ꓕꓯ ꓕꓱ ꓟ ꓔꓯ ꓪꓴ-ꓢ ꓐꓱ ꓶ ꓢꓲ ꓚꓰ ꓔ ꓥ ꓕꓱ ꓡꓱ ꓐꓯ ꓫꓵꓽ ꓥ ꓗꓷ ꓫꓵꓽ ꓡꓱ ꓗꓪ ꓠꓬ ꓮꓸ ꓫꓵ ꓬꓰ ꓠꓹ ꓟ ꓢꓲ ꓚꓰ ꓔ ꓥ꓿ ꓮꓽ ꓟ ꓑ ꓫꓬꓼ ꓒꓬꓱꓼ ꓡ ꓠꓹ ꓟ ꓥ꓿ ꓪꓴ-ꓢ ꓑ ꓫꓬꓼ꓾ ꓪꓴ-ꓢ ꓑ ꓫꓬꓼ ꓒꓬꓱꓼ ꓡ ꓠꓹ ꓟ ꓚꓰ ꓔ ꓫꓵꓽ ꓥ ꓥ ꓬꓲ-ꓢꓷ-ꓡꓰ ꓐꓴ ꓔꓯ ꓮꓸ ꓫꓵ ꓒꓬꓱꓼ ꓡ ꓝꓲ ꓐꓯ ꓚꓰ ꓗꓷ ꓗꓸ ꓠꓯꓸ ꓠꓬ ꓮꓸ ꓫꓵ ꓒꓬꓱꓼ ꓡ ꓠꓹ ꓟ ꓥ꓿ ꓡꓱꓽ ꓬꓲ 11 ꓕꓱ 44 ꓗꓪ ꓐꓯ ꓕꓯ ꓢꓲꓽ ꓫꓬ ꓢꓴ ꓒꓬꓱꓼ ꓡ ꓠꓹ ꓟ ꓥ꓿ ꓪꓴ-ꓢ ꓑ ꓫꓬꓼ ꓒꓬꓱꓼ ꓡ ꓠꓹ ꓟ ꓢꓲ ꓚꓰ ꓗꓷ ꓟ ꓠꓬ ꓢꓲꓽ ꓫꓬ ꓢꓴ ꓒꓬꓱꓼ ꓡ ꓠꓹ ꓟ ꓥ ꓐꓰ ꓡꓱꓽ ꓬꓲ 11 ꓕꓱ 44 ꓗꓪ ꓐꓯ ꓔ ꓥ ꓥ꓿ ꓮ ꓕꓯ ꓢꓲꓽ ꓫꓬ ꓢꓴ ꓕꓱ ꓕꓲ ꓜꓴꓻ ꓟ ꓓꓰ ꓮꓽ ꓚꓵ ꓜꓲꓼ ꓡꓰ ꓕꓯ ꓕꓱ ꓕꓲ ꓜꓴꓻ ꓟ ꓜꓲꓼ ꓡꓰ ꓕꓱ ꓕꓲ ꓜꓴꓻ ꓟ ꓓꓰ ꓔꓬ ꓕꓯ ꓠꓬ ꓔꓲ ꓒ ꓗꓴꓷꓼ ꓕꓱ ꓡꓱ ꓐꓯˍ ꓥ ꓥ꓿ ꓢꓲꓽ ꓫꓬ ꓟ ꓞꓳ ꓫꓵꓽ ꓠꓬ ꓔꓲ ꓒ ꓗꓴꓷꓼ ꓓꓳ ꓙꓰ ꓕꓳ ꓶ 19 ꓕꓱ 5 ꓝꓲꓸ 6 ꓝꓲ ꓗꓪ ꓐꓯ ꓔ ꓥ꓿ ꓪꓴꓸ ꓠꓬꓲ ꓪꓴ-ꓢ ꓡꓰ ꓬꓲ-ꓢꓷ-ꓡꓰ ꓐꓴ ꓔꓯ ꓢꓲ ꓚꓰꓸ ꓓꓳ ꓡ꓾ ꓢꓲ ꓚꓰꓸ ꓓꓳ ꓡ ꓢꓲ ꓠꓬꓲ ꓪꓴ-ꓢ ꓑ ꓫꓬꓼ ꓒꓬꓱꓼ ꓡ ꓝꓲ꓾ ꓪꓴ-ꓢ ꓑ ꓫꓬꓼ ꓒꓬꓱꓼ ꓡ ꓕꓯ ꓬꓲ ꓪꓽ ꓠꓬ ꓢꓲꓽ ꓫꓬ ꓢꓴ ꓒꓬꓱꓼ ꓡꓳ꓿ ꓢꓲꓽ ꓫꓬ ꓢꓴ ꓒꓬꓱꓼ ꓡ ꓕꓯ ꓕꓱ ꓕꓲ ꓧꓳꓽ ꓟ ꓠꓬ ꓔꓲ ꓒ ꓗꓴꓷꓼ ꓗꓪ ꓟ ꓑ ꓫꓬꓼ꓿ ꓪꓴꓸ ꓠꓬꓲ ꓔꓲ ꓒ ꓐꓯ ꓕꓯ ꓠꓬ ꓔꓲ ꓒ ꓠꓬ ꓢꓲꓽ ꓫꓬ ꓡꓰ ꓢꓴ ꓥ꓿ ꓔꓲ ꓒ ꓟꓬꓱꓽ ꓣꓱꓽ ꓔ ꓑꓳꓸ ꓢꓲꓽ ꓫꓬ ꓡꓰ ꓝꓲ ꓠ ꓗꓹ꓾ ꓟꓽ ꓫꓬ ꓟ ꓔꓯ ꓞꓲꓽ ꓩꓴ ꓠ ꓗꓹ꓿ ꓖꓳ ꓟ ꓡꓰ ꓐꓰ ꓔꓲ ꓒ ꓗꓴꓷꓼ ꓗꓪ ꓟ ꓑ ꓫꓬꓼ ꓐꓯ ꓕꓯ ꓠꓬ ꓢꓲꓽ ꓫꓬ ꓢꓴ ꓕꓱ ꓡꓱ ꓐꓯ ꓫꓵꓽ ꓥ ꓥ꓿ ꓢꓲꓽ ꓫꓬ ꓡ ꓞꓳ꓾ ꓢꓲꓽ ꓫꓬ ꓟ ꓡ ꓞꓳ꓿ ꓪꓴꓸ ꓡꓰ ꓮꓽ ꓢꓳ ꓣꓳ ꓐꓯ ꓗꓷ ꓟ ꓥ ꓕꓲ ꓒꓲ-ꓕꓱ 2 ꓕꓱ 9 ꓝꓲꓸ ꓗꓪ ꓐꓯˍ ꓟ ꓠꓬ ꓘꓶꓽ ꓫꓵꓽ ꓫꓵꓽ ꓦꓬꓼ ꓠꓬꓲ ꓗꓪ ꓛꓲ ꓡ ꓕꓯ ꓕꓱ ꓟ ꓠꓬ ꓘꓶꓽ ꓫꓵꓽ ꓡꓱ ꓗꓪ ꓐꓯ ꓠꓬꓹ ꓥ꓿ ꓘꓶꓽ ꓫꓵꓽ ꓫꓵꓽ ꓦꓬꓼ ꓠꓬꓲ ꓗꓪ ꓛꓲ ꓡ ꓕꓯ ꓠꓬ ꓢꓲꓽ ꓫꓬ ꓟ ꓑ ꓫꓬꓼ꓾ ꓔꓲ ꓒ ꓗꓴꓷꓼ ꓗꓪ ꓟ ꓑ ꓫꓬꓼ꓾ ꓪꓴ-ꓢ ꓬꓲ ꓑ ꓫꓬꓼ ꓠꓬ ꓮ ꓡꓲ ꓕꓲ ꓧꓳꓽ ꓟ ꓗꓷ ꓡꓰ꓿ ꓕꓱ ꓟ ꓠꓬ ꓘꓶꓽ ꓫꓵꓼ ꓡꓵ ꓗꓪ ꓐꓯ ꓫꓵꓽ ꓥ ꓟ ꓘꓶꓽ ꓫꓵꓼ ꓫꓵꓼ ꓗꓪ ꓘꓶꓽ ꓫꓵꓼ ꓫꓵꓼ ꓦꓬꓼ ꓠꓬꓲ ꓛꓲ ꓡ ꓕꓯ ꓕꓲ ꓑꓰꓹ-ꓕꓱ ꓠꓬꓲꓽ ꓕꓱ ꓗꓴ ꓝꓲ ꓗꓪ ꓐꓯˍ ꓟ ꓢꓲꓽ ꓫꓬ ꓟ ꓞꓳ ꓫꓵꓼ ꓕꓱ ꓟ ꓥ꓿ ꓢꓲꓽ ꓫꓬ ꓟ ꓞꓳ ꓫꓵꓼ ꓮꓽ ꓟ ꓔꓯ ꓐꓯˍ ꓘꓴ ꓜꓲ ꓞꓳ ꓔꓯ ꓐꓯ ꓫꓵꓽ ꓥ ꓥ꓿ ꓮꓽ ꓠꓱ ꓕꓯ ꓠꓬ ꓬꓲ-ꓢꓷ-ꓡꓰ ꓔꓯ ꓐꓯˍ ꓠꓬꓲꓸ ꓠꓬꓲ ꓠꓬ ꓘꓴ ꓜꓲ ꓞꓳ ꓔꓯ ꓐꓯˍ ꓥ꓿ ꓑꓰꓹ-ꓕꓲ ꓕꓳ ꓗꓪ ꓐꓯ ꓔ ꓟ ꓠꓬ ꓘꓴ ꓜꓲ ꓞꓳ꓿ ꓘꓴ ꓜꓲ ꓞꓳ ꓠꓬ ꓢꓲꓽ ꓫꓬ ꓟ ꓞꓳ ꓫꓵꓽ ꓥ ꓡꓳ ꓕꓱ ꓡꓱ ꓐꓯˍ ꓥ꓿ ꓮ ꓕꓯ ꓘꓴ ꓜꓲ ꓞꓳ ꓗꓪ ꓟ ꓢꓲꓽ ꓫꓬ ꓟ ꓡ ꓞꓳ ꓒꓬꓱꓼ ꓡ ꓟ ꓠꓬ ꓫꓵꓽ ꓑꓶꓸ ꓓꓴ ꓥ꓿ ꓫꓬꓹ ꓦꓵ ꓟꓶ ꓟ ꓑꓶꓸ ꓓꓴ ꓥ꓿ ꓦ ꓗꓪ ꓫꓬꓹ ꓦꓵ ꓟꓶ ꓡꓰ ꓕꓯ ꓢꓲꓽ ꓫꓬ ꓟ ꓞꓳ ꓫꓵꓽ ꓒꓬꓱꓼ ꓡꓳ꓿ ꓮ ꓕꓯ ꓢꓲꓽ ꓫꓬ ꓟ ꓞꓳ ꓫꓵꓽ ꓒꓬꓱꓼ ꓡ ꓕꓯ ꓮ ꓡꓲ ꓞꓳ ꓙꓳ ꓠꓹ ꓟ ꓥ꓿ ꓢꓲꓽ ꓢꓲꓽ ꓫꓬ ꓫꓬ ꓞꓳ ꓙꓳ ꓠꓹ ꓟ ꓥ ꓥ꓿ ꓪꓴꓸ ꓡꓰ ꓠꓬ ꓪꓴ-ꓢ ꓠꓬ ꓢꓲꓽ ꓫꓬ ꓡꓳ꓾ ꓠꓴ ꓪꓽ ꓟꓲ ꓢꓲꓽ ꓫꓬ ꓠ ꓗꓹ ꓡꓳ ꓐꓯ ꓕꓯ ꓕꓱ ꓟ ꓔꓯ ꓐꓯˍ ꓥ꓿ ꓞꓳ ꓙꓳˍ ꓟ ꓗꓪ ꓢꓲꓽ ꓫꓬ ꓠꓹ ꓟ ꓐꓱ ꓶ ꓣꓳ ꓔꓯ ꓢꓲ ꓚꓰꓸ ꓔꓳ ꓫꓵꓽ ꓥ꓾ ꓘꓴꓻ ꓔꓳ ꓫꓵꓽ ꓥ꓾ ꓫꓬꓹ ꓦꓵ ꓔꓳ ꓫꓵꓽ ꓥ ꓥ꓿ ꓗꓴ ꓡꓱ ꓠꓬꓲ ꓢꓲꓽ ꓫꓬ ꓟ ꓞꓳ ꓫꓵꓽ ꓕꓱ ꓡꓱ ꓐꓯˍ ꓫꓵꓽ ꓥꓳ꓿ ꓒꓲ-ꓡꓲ-ꓒꓲ ꓢ ꓕꓱ ꓠꓬꓲꓽ ꓞꓲ ꓝꓲꓸ ꓗꓪ ꓐꓯˍ ꓕꓯ ꓠꓬ ꓟꓴꓽ ꓗꓪ ꓗꓴꓷꓼ ꓗꓪ ꓟ ꓪꓴ-ꓢ ꓑ ꓫꓬꓼ ꓕꓱ ꓡꓱ ꓐꓯˍ ꓫꓵꓽ ꓥ ꓥ꓿ ꓔꓯ ꓪꓴ-ꓢ ꓑ ꓫꓬꓼ ꓐꓯˍ ꓕꓯ ꓠꓬ ꓧꓶꓸ ꓕꓯ ꓠꓬ ꓬꓲ-ꓢꓷ-ꓡꓰ ꓔꓯ ꓐꓯˍ ꓟ ꓠꓬ ꓘꓴ ꓜꓲ ꓞꓳ ꓔꓯ ꓐꓯˍ ꓫꓵꓽ꓿ ꓪꓴ-ꓢ ꓑ ꓫꓬꓼ ꓕꓱ ꓟ ꓠꓬ ꓟꓴꓽ ꓗꓪ ꓗꓴꓷꓼ ꓗꓪ ꓟ ꓥ ꓙꓳ ꓥ꓿ ꓟꓴꓽ ꓗꓪ ꓗꓴꓷꓼ ꓗꓪ ꓟ ꓑ ꓫꓬꓼ꓿ ꓮ ꓡꓲ ꓐꓯ ꓠꓬ ꓪꓴ-ꓢ ꓠꓬ ꓟꓴꓽ ꓗꓪ ꓔꓬ ꓬꓲ ꓑ ꓫꓬꓼ ꓣꓱꓽ ꓢꓴ ꓠꓬ ꓟꓴꓽ ꓗꓪ ꓟ ꓑ ꓫꓬꓼ꓿ ꓬꓰ-ꓢꓴ ꓡ ꓕꓯ ꓟꓴꓽ ꓗꓪ ꓗꓴꓷꓼ ꓠꓶꓽ ꓡꓳ ꓕꓱ ꓡꓱ ꓐꓯˍ ꓥ꓿ ꓬꓲ ꓟꓸ ꓟꓲ ꓚ ꓕꓯ ꓬꓳ-ꓦ ꓟꓲ ꓕꓱ ꓡꓱ ꓚ ꓥꓳ꓿ ꓟꓴꓽ ꓗꓪ ꓗꓴꓷꓼ ꓠꓶꓽ ꓡꓳ꓾ ꓠꓴ ꓪꓽ ꓠꓲꓹ ꓟ ꓡꓶꓸ ꓕꓱ ꓡꓱ ꓐꓯˍ ꓥ꓿ ꓕꓯ ꓟꓴꓽ ꓗꓪ ꓗꓴꓷꓼ꓾ ꓟꓴꓽ ꓗꓪ ꓗꓴꓷꓼ ꓐꓯ ꓔꓬ ꓟ ꓫꓵꓽ ꓔꓯ ꓐꓯ ꓔꓬ꓾ ꓘꓴ ꓜꓲ ꓞꓳ ꓕꓱ ꓟ ꓔꓯ ꓐꓯ ꓔꓬ ꓥ ꓥ꓿ ꓘꓴ ꓜꓲ ꓞꓳ ꓕꓱ ꓟ ꓠꓬ ꓗꓴꓷꓼ ꓕꓲ ꓟ ꓥ ꓫꓵꓽ꓿ ꓧꓶꓸ ꓕꓯ ꓬꓲ-ꓢꓷ-ꓡꓰ ꓐꓴ ꓔꓯ ꓠꓬ ꓔꓲ ꓒ ꓗꓴꓷꓼ ꓒꓬꓱꓼ ꓡ ꓝꓲ ꓠꓹ ꓟ ꓪꓴ-ꓢ ꓡꓰ ꓢꓲꓽ ꓫꓬ ꓟ ꓞꓳ ꓫꓵꓽ ꓒꓬꓱꓼ ꓡ ꓝꓲ ꓢꓲ ꓚꓰꓸ ꓗꓷꓳ꓿ ꓠꓬꓲꓸ ꓠꓬꓲ ꓣꓳ ꓔꓯ ꓫꓬꓹ ꓦꓵ ꓗꓷ ꓟ ꓢꓲ ꓚꓰꓸ ꓗꓷ ꓟ ꓠꓬ ꓢꓲꓽ ꓢꓲꓽ ꓫꓬ ꓫꓬ ꓞꓳ ꓙꓳ ꓠꓹ ꓟ ꓪꓴ-ꓢ ꓑ ꓫꓬꓼ ꓟꓴꓽ ꓗꓪ ꓗꓪ ꓟ ꓑ ꓫꓬꓼ ꓣꓱꓽ ꓠꓹ ꓟ ꓣꓳ ꓔꓯ ꓕꓱ ꓡꓱ ꓢꓲ ꓚꓰꓸ ꓗꓷꓳ꓿ ꓗꓷ ꓠꓬ ꓟꓴꓽ ꓗꓪ ꓗꓪ ꓟ ꓑ ꓫꓬꓼ ꓥ ꓐꓷˍ ꓠꓬ ꓞꓳ ꓙꓳˍ ꓟ ꓗꓪˍ ꓟꓲ ꓢꓲꓽ ꓫꓬ ꓠ ꓗꓹ꓾ ꓫꓸ ꓕꓱˍ ꓟ ꓗꓪˍ ꓟꓲ ꓢꓲꓽ ꓫꓬ ꓠ ꓗꓹ꓾ ꓬꓰˍ ꓟ ꓟꓲꓽ ꓗꓪˍ ꓟꓲ ꓢꓲꓽ ꓫꓬ ꓠ ꓗꓹ꓿ ꓖꓳ ꓡꓱ ꓠꓬꓲ ꓣꓳ ꓔꓯ ꓠꓬ ꓟꓴꓽ ꓗꓪ ꓗꓪ ꓟ ꓑ ꓫꓬꓼ꓿ ꓖꓳ ꓡꓱ ꓠꓬꓲ ꓬꓰ-ꓢꓴ ꓡꓰ ꓟꓴꓽ ꓗꓪ ꓗꓴꓷꓼ ꓠꓶꓽ ꓡꓳ ꓕꓱ ꓡꓱ ꓐꓯˍ ꓕꓯ ꓘꓴ ꓜꓲ ꓞꓳ ꓛꓲ ꓡ ꓟ ꓔꓯ ꓐꓯ ꓫꓵꓽ ꓥ ꓥ꓾ ꓘꓴ ꓜꓲ ꓞꓳ ꓔꓶˍ ꓟ ꓦꓬꓼ ꓠꓬꓲ ꓠꓶꓽ ꓡ ꓟ꓿ ꓮ ꓕꓯ ꓬꓰ-ꓢꓴ ꓡꓰ ꓐꓯˍ ꓕꓯ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ꓿ ꓕꓱ ꓡꓱ ꓐꓯˍ ꓕꓯ ꓘꓴ ꓜꓲ ꓞꓳ ꓔꓯ ꓐꓯ ꓔꓬ ꓫꓵꓽ ꓥ ꓥ꓿ ꓘꓴ ꓜꓲ ꓞꓳ ꓠꓬ ꓟꓲ ꓠꓯ ꓕꓱ ꓟ ꓗꓪ ꓟ ꓟꓽ ꓥ꓿ ꓟꓲ ꓠꓯ ꓗꓪ ꓐꓰ ꓘꓴ ꓓꓳ ꓡ ꓫꓵꓽ꓾ ꓟꓲ ꓠꓯ ꓗꓪ ꓐꓰ ꓢꓲ ꓓꓳ ꓡ ꓫꓵꓽ꓾ ꓟꓲ ꓠꓯ ꓗꓪ ꓐꓰ ꓚꓲꓸ ꓓꓳ ꓡ ꓫꓵꓽ꓿ ꓮ ꓕꓯ ꓢꓲꓽ ꓢꓲꓽ ꓫꓬ ꓫꓬ ꓪꓴ-ꓢ ꓐꓱ ꓶ ꓢꓯꓸ ꓔꓬ ꓠꓹ ꓟ ꓞꓳ ꓙꓳ ꓠꓹ ꓟ ꓚꓲꓸ ꓓꓳ ꓡ ꓟ ꓞꓳ ꓫꓵꓽ ꓕꓱ ꓟ ꓔꓯ ꓪꓴ-ꓢ ꓑ ꓫꓬꓼ ꓕꓱ ꓡꓱ ꓐꓯˍ ꓥ꓿ ꓠꓬꓲꓸ ꓠꓬꓲ ꓠꓬ ꓘꓴ ꓜꓲ ꓞꓳ ꓔꓯ ꓐꓯ ꓔꓬ ꓥ ꓥ꓿ ꓮ ꓕꓯ ꓘꓴ ꓜꓲ ꓞꓳ ꓐꓯˍ ꓟ ꓕꓱ ꓕꓲ ꓘꓶꓽ ꓦꓲ-ꓡꓲ ꓥꓳꓽ ꓗꓪ ꓠꓬ ꓘꓶꓽ ꓫꓵꓽ ꓫꓵꓽ ꓗꓪ ꓠꓬ ꓥ ꓮ-ꓘ-ꓡꓯ-ꓢꓲ-ꓬ ꓕꓱ ꓡꓱ ꓐꓯˍ ꓥ꓿ ꓮ-ꓘ-ꓡꓯ-ꓢꓲ-ꓬ꓿ ꓮ ꓕꓯ ꓮ-ꓘ-ꓡꓯ-ꓢꓲ-ꓬ ꓕꓱ ꓡꓱ ꓐꓯˍ ꓟ ꓠꓬ ꓕꓲ ꓦ ꓞꓲ ꓧꓪ꓾ ꓕꓲ ꓦ ꓕꓲ ꓞꓲ ꓧꓪ ꓥ ꓢꓲꓽ ꓫꓬ ꓕꓳ ꓶ ꓗꓪ ꓕꓱ ꓡꓱ ꓡꓳꓸ ꓟꓳˍ ꓥ ꓥ꓿ ꓮ ꓕꓯ ꓕꓱ ꓟ ꓔꓯ ꓡꓶꓸ ꓓꓳ ꓡ ꓟ ꓠꓬ ꓘꓴ ꓜꓲꓼ ꓔ ꓟ ꓡ ꓞꓳ ꓕꓱ ꓡꓱ ꓐꓯ ꓫꓵꓽ ꓥ ꓥ꓿ ꓘꓴ ꓜꓲ ꓞꓳ ꓔꓯ ꓮ-ꓘ-ꓡꓯ-ꓢꓲ-ꓬ ꓐꓯˍ ꓟ ꓠꓬ ꓘꓴ ꓜꓲ ꓞꓳ ꓠꓬ ꓘꓴ ꓜꓲꓼ ꓔ ꓟ ꓡ ꓞꓳ ꓥ ꓕꓱ ꓡꓱ ꓐꓯ ꓫꓵꓽ ꓥ꓿ ꓣꓳ ꓥꓳꓽ ꓗꓪ ꓗꓷ ꓐꓯ ꓜꓳꓽˍ ꓥ ꓕꓱ ꓟ ꓧꓪꓽ ꓑꓴ ꓥꓳꓽ ꓗꓪ ꓡꓰ ꓟꓸ ꓟꓲ ꓕꓲ ꓟꓬ ꓟꓽ ꓙꓳ꓿ ꓧꓪꓽ ꓑꓴ ꓥꓳꓽ ꓗꓪ ꓠꓬ ꓛꓬꓸ ꓢꓲ ꓐꓯ ꓫꓵꓽ꓿ ꓛꓬꓸ ꓕꓱ ꓡꓱ ꓐꓯ ꓔ ꓪꓽ ꓘꓴ ꓦꓲ ꓟ ꓡꓰ ꓛꓬꓸ꓾ ꓪꓽ ꓘꓴ ꓔꓬ ꓢꓴ ꓗꓪ ꓘꓴ ꓜꓲ ꓞꓳ ꓔꓯ ꓡ ꓞꓳ ꓡꓰ ꓛꓬꓸ꓾ ꓘꓴ ꓜꓲ ꓞꓳ ꓟ ꓔꓯ ꓡꓰ ꓛꓬꓸ꓾ ꓪꓽ ꓘꓴ ꓦꓲ ꓔꓯ ꓡꓰ ꓛꓬꓸ ꓕꓱ ꓡꓱ ꓐꓯ ꓠꓬꓲ ꓫꓵꓽ꓿ ꓮ ꓕꓯ ꓣꓳ ꓥꓪ ꓠꓬꓲ ꓘꓴ ꓜꓲ ꓞꓳ ꓕꓱ ꓡꓱ ꓐꓯ ꓕꓯ ꓕꓱ ꓟ ꓐꓰ ꓕꓲ ꓡꓬ ꓚꓲ ꓥꓳꓽ ꓐꓰ ꓕꓲ ꓡꓬ ꓬꓲ ꓟꓸ ꓟꓲ ꓡꓰ ꓙꓳˍ ꓥ ꓥ꓿ ꓘꓴ ꓢꓲ ꓜꓲꓼ ꓔ ꓟ ꓡ ꓞꓳ꓾ ꓟꓲ ꓠꓯ ꓗꓪ ꓐꓰ ꓘꓴ ꓓꓳ ꓡ ꓟ ꓡ ꓞꓳ ꓜꓲꓼ ꓔ ꓟ ꓔꓯ ꓘꓴ ꓜꓲ ꓞꓳ ꓕꓱ ꓡꓱ ꓐꓯ ꓟ ꓑꓶꓸ ꓓꓴ ꓮꓽ ꓘꓶꓸ ꓐꓯ ꓙꓳˍ ꓥ ꓥ꓿ ꓜꓲꓼ ꓡ ꓢꓴ ꓕꓱ ꓡꓱ ꓟꓲ ꓐꓯ ꓓꓻˍ ꓥ꓿ ꓜꓲꓼ ꓡ ꓢꓴ ꓐꓯ ꓟꓲ ꓓꓻ꓿ ꓘꓴ ꓔ ꓕꓯ ꓜꓲꓼ ꓡ ꓢꓴ ꓥ꓾ ꓘꓴ ꓜꓲꓼ ꓡ ꓢꓴ ꓕꓱ ꓡꓱ ꓟꓲ ꓐꓯ ꓓꓻ꓿ ꓝꓲ ꓓꓴ ꓕꓳ ꓶ 19 ꓕꓱ 32꓾ 39 ꓗꓪˍ ꓟꓲ ꓙꓳˍ ꓥ ꓥ꓿ ꓡ ꓞꓳ ꓜꓲꓼ ꓔꓬ ꓕꓯˍ ꓟꓲ ꓕꓱ ꓡꓱ ꓐꓯ ꓫꓵꓽ ꓥ ꓥ꓿ ꓡ ꓞꓳ ꓜꓲꓼ ꓔꓬ ꓟ ꓔꓯ ꓖꓶ ꓮ-ꓘ-ꓡꓯ-ꓢꓲ-ꓬ ꓕꓱ ꓡꓱ ꓐꓯˍ ꓥ ꓥ꓿ ꓮ ꓕꓯ ꓬꓲ-ꓢꓷ-ꓡꓰ ꓐꓴ ꓜꓲꓼ ꓓꓴ ꓬꓰˍ ꓟ ꓘꓶꓽ ꓫꓵꓽ ꓡꓵ ꓗꓪ ꓥ꓾ ꓬꓲ ꓪꓽ ꓜꓲꓼ ꓓꓴ ꓬꓰˍ ꓟ ꓔꓯ ꓖꓶ ꓮ-ꓘ-ꓡꓯ-ꓢꓲ-ꓬ ꓕꓱ ꓐꓯˍ ꓫꓵꓽ꓿ 85 ꓛꓲ ꓐꓯ ꓔ ꓥ ꓥ ꓕꓲ ꓪꓺꓼ ꓐꓽ ꓞꓳ ꓕꓲ ꓪꓺꓼ ꓕꓱ ꓡꓱ ꓜꓲ ꓡꓯꓽ ꓘꓳ ꓔꓯ ꓮꓯ-ꓘꓡꓲ-ꓢꓲ-ꓬ꓿ ꓮ ꓔꓯ ꓮꓯ-ꓘꓡꓲ-ꓢꓲ-ꓬ ꓐꓯˍ ꓟ ꓠꓬ ꓠꓬꓲꓽ ꓘꓶꓽ ꓗꓪ ꓙꓳ ꓓꓳ ꓡ ꓫꓵꓽ ꓥ ꓥ꓿ ꓦꓲ ꓡꓲ ꓥꓳ ꓠꓬꓲꓽ ꓘꓶꓽ ꓟ ꓕꓱ ꓡꓱ ꓔ ꓔ ꓫꓵꓽ꓿ ꓬꓲ ꓪꓴꓸ ꓕꓲ ꓘꓶꓽ ꓟ ꓠꓬ ꓘ-ꓡꓯꓹ-ꓳ꓾ ꓘ-ꓡꓯꓹ-ꓳ ꓕꓱ ꓡꓱ ꓐꓯ ꓕꓲ ꓘꓶꓽ ꓗꓪ ꓙꓳ ꓡ ꓫꓵꓽ꓿ ꓮ ꓔꓯ ꓘ-ꓡꓯꓹ-ꓳ ꓐꓯˍ ꓟ ꓠꓬ ꓘꓴˍ ꓟ ꓐꓯ ꓫꓵꓽ ꓥ꓿ ꓥ ꓠꓬꓲ ꓘꓴ ꓔ ꓟ ꓥ꓾ ꓘꓴˍ ꓟ꓿ ꓮ ꓞꓲ ꓔꓯ ꓕꓲ ꓘꓶꓽ ꓟ ꓠꓬ ꓮꓯꓼ꓾ ꓔꓯ ꓕꓲ ꓘꓶꓽ ꓟ ꓥ ꓮꓯꓼ꓿ ꓮꓯꓼ ꓐꓯˍ ꓟ ꓠꓬ ꓓꓳ ꓡ ꓟ ꓕꓲ ꓐꓯ ꓫꓵꓽ ꓥ꓿ ꓮ ꓕꓯ ꓮꓽ ꓙꓵ ꓔ ꓩꓴ ꓕꓽ ꓡꓰ ꓗꓷ ꓬꓰ ꓘꓴ ꓓꓳ ꓡ ꓟ ꓕꓱ ꓡꓱ ꓟꓸ ꓟꓲ ꓠꓬ ꓘꓴ ꓓꓳ ꓡ ꓟ꓿ ꓟꓳꓸ ꓠꓴ ꓘꓴ ꓓꓳ ꓡ ꓟ ꓡ ꓞꓳ ꓔꓯ ꓠꓬꓲ ꓮꓯ-ꓘꓡꓲ-ꓢꓲ-ꓬ ꓥ ꓠꓬ ꓘꓴ ꓜꓲ ꓞꓳ ꓕꓱ ꓡꓱ ꓐꓯ ꓫꓵꓽ ꓥ ꓥ꓿ ꓮꓽ ꓟ ꓡꓰ ꓘꓴ ꓔ ꓥ꓾ ꓬꓰ-ꓢꓴ ꓡꓰ ꓘꓴ ꓔ꓾ ꓪꓴ-ꓢ ꓡꓰ ꓘꓴ ꓔ ꓥ ꓥ꓿ ꓣꓳ-ꓟ 8 ꓕꓱ 30 ꓗꓪ ꓥ꓾ ꓪꓴ-ꓢ ꓡꓰ ꓘꓴ ꓔ ꓡꓳ꓾ ꓬꓰ-ꓢꓴ ꓡꓰ ꓘꓴ ꓔ ꓡꓳ ꓕꓱ ꓡꓱ ꓐꓯˍ ꓥ ꓥ꓿ 9 ꓕꓱ꓾ ꓣꓳ-ꓟ 9 ꓕꓱ 24 ꓗꓪˍ ꓟꓲ ꓕꓱ ꓡꓱ ꓐꓯ ꓔ ꓥꓳ꓿ ꓪꓴ-ꓢ ꓡꓰ ꓘꓴ ꓔ ꓟ꓾ ꓬꓰ-ꓢꓴ ꓡꓰ ꓘꓴ ꓔ ꓟ ꓥ꓿ ꓕꓲ ꓡꓱ 1 ꓕꓱ 9 ꓝꓲꓸ ꓗꓪˍ ꓟꓲ ꓖꓳ ꓡꓱ ꓐꓯ ꓔ ꓥꓳ꓿ ꓣꓳ ꓔꓯ ꓠꓬ ꓪꓴ-ꓢ ꓡꓰ ꓘꓴ ꓔ ꓟ ꓥ ꓥ꓿ ꓗꓳ-ꓡꓳ-ꓫꓵ 1 ꓕꓱ 13 ꓝꓲꓸ ꓗꓪ ꓐꓯˍ ꓕꓯ ꓙꓱꓽ ꓔ ꓟ ꓟꓲ ꓠꓯ꓾ ꓝꓴꓲ ꓐꓲ ꓠꓯ ꓞꓲꓹ ꓟ ꓟꓲ ꓠꓯ ꓥ ꓗꓪ ꓐꓰ ꓘꓴ ꓔ ꓫꓵꓽ ꓥ ꓙꓳ ꓥ꓿ ꓙꓱꓽ ꓔ ꓟ ꓟꓲ ꓠꓯ꓾ ꓝꓴꓲ ꓐꓲ ꓠꓯ ꓞꓲꓹ ꓟ ꓟꓲ ꓠꓯ ꓕꓲ ꓗꓪ ꓙꓳ ꓘꓴ ꓔ ꓫꓵꓽ ꓥ ꓐꓯ ꓥ꓿ ꓣꓳ ꓔꓯ ꓠꓬ ꓙꓱꓽ ꓘꓶꓽ ꓗꓪ ꓐꓰ ꓘꓴ ꓓꓳ ꓡ ꓫꓵꓽ꓾ ꓝꓴꓲ ꓐꓲ ꓠꓯ ꓞꓲꓹ ꓟ ꓐꓲ ꓞꓲꓹ ꓟ ꓟꓲ ꓠꓯ ꓗꓪ ꓐꓰ ꓘꓴ ꓓꓳ ꓡ ꓫꓵꓽ ꓡ ꓞꓳ ꓥ ꓕꓱ ꓡꓱ ꓐꓯ ꓫꓵꓽ ꓥ꓿ ꓣꓳ-ꓟ 9 ꓕꓱ 24 ꓗꓪ ꓐꓯ ꓕꓯ ꓠꓬ ꓥ꓾ ꓣꓳ-ꓟ 9 ꓕꓱ 24 ꓗꓪ ꓠꓬ ꓟꓽ ꓦ ꓡꓱ ꓢꓴ ꓗꓳ ꓡꓳ ꓗꓪ ꓐꓰ ꓘꓴ ꓓꓳ ꓡ ꓫꓵꓽ ꓥ꓿ ꓟꓽ ꓦ ꓡꓱ ꓢꓴ ꓗꓳ ꓡꓳ ꓗꓪ ꓐꓰ ꓘꓴ ꓓꓳ ꓡ ꓫꓵꓽ ꓥ ꓕꓱ ꓡꓱ ꓐꓯ ꓫꓵꓽ ꓥ꓿ ꓖꓳ ꓡꓱ ꓠꓬ ꓟꓽ ꓦ ꓡꓱ ꓢꓴ ꓐꓰ ꓦ ꓡꓱ ꓢꓴ ꓕꓲ ꓡꓰˍ ꓥ ꓟꓽ ꓥ꓿ ꓟꓽ ꓥ꓿ ꓟꓽ ꓦ ꓡꓱ ꓢꓴ ꓔꓯ ꓟꓽ ꓫꓱꓸ ꓡꓰꓳ ꓐꓯ ꓫꓵꓽ ꓥ꓿ ꓪꓴ-ꓢ ꓐꓱ ꓶ ꓢꓯꓸ ꓔꓬ ꓠꓹ ꓟ꓾ ꓢꓲꓽ ꓢꓲꓽ ꓫꓬ ꓫꓬ ꓞꓳ ꓙꓳ ꓠꓹ ꓟ꓾ ꓪꓴ-ꓢ ꓟꓬꓱ ꓓꓳꓽ ꓓꓳ ꓡ ꓠꓹ ꓟ꓾ ꓣꓳ ꓔꓯ ꓠꓬ ꓟꓽ ꓦ ꓡꓱ ꓢꓴ ꓗꓪ ꓐꓰ ꓘꓴ ꓓꓳ ꓡꓳ ꓕꓱ ꓡꓱ ꓐꓯ ꓫꓵꓽ ꓥ ꓥ꓿ ꓮꓸ ꓫꓵ ꓗꓪ ꓙꓳ ꓘꓴ ꓡ ꓥ꓿ ꓶꓼ ꓓꓳ ꓚ ꓖꓶ ꓡ ꓕꓯ ꓣꓱꓽ ꓛꓰ ꓗꓪ ꓐꓰ ꓘꓴ ꓡ ꓥ ꓥ꓿ ꓶꓼ ꓓꓳ ꓚ ꓡ ꓐꓯ ꓕꓯ ꓪꓴ-ꓢ ꓬꓲ ꓣꓱꓽ ꓛꓰ ꓣꓳ ꓔꓯ ꓖꓶ ꓡ ꓕꓯ ꓶꓼ ꓓꓳ ꓕꓱ ꓟ ꓔꓯ ꓣꓳ ꓙꓲ ꓥ꓿ ꓶꓼ ꓓꓳ ꓑ ꓙꓽ ꓕꓯ ꓣꓱꓽ ꓛꓰ ꓗꓪ ꓐꓰ ꓣꓳ ꓠꓬ ꓙꓲ ꓥ꓿ ꓙꓲ ꓗꓷ ꓕꓯ ꓪꓴ-ꓢ ꓡꓰ ꓟꓽ ꓘꓴ ꓓꓳ ꓡ꓾ ꓘꓴ ꓓꓳ ꓡꓳ ꓥ꓿ ꓮ ꓢꓲ ꓣꓱꓽ ꓛꓰ ꓗꓪ ꓐꓰ ꓘꓴ ꓔ ꓡꓳ ꓐꓯˍ ꓟ ꓠꓬ ꓖ-ꓡ-ꓕꓲ-ꓬ 1 ꓕꓱ 6 ꓝꓲ ꓗꓪ ꓙꓳˍ ꓥ꓿ ꓮ ꓕꓯ ꓣꓳ-ꓟ 1 ꓕꓱ 16 ꓗꓪ ꓐꓯˍ ꓟ ꓠꓬ ꓶꓼ ꓓꓳ ꓫꓱꓹ ꓓꓳ ꓙꓲ-ꓢꓴ ꓥ ꓔ ꓑꓳꓸ ꓐꓱ ꓶ ꓢꓯꓼ ꓟꓬ ꓝꓸ ꓟ ꓬꓲ ꓪꓽ ꓠꓬꓲˍ ꓟ ꓠꓬ ꓶꓼ ꓓꓳ ꓗꓪ ꓙꓳˍ ꓠꓴ꓿ ꓶꓼ ꓓꓳ ꓕꓱ ꓟ ꓠꓯꓸꓼ ꓗꓪ ꓢꓯꓼ ꓟꓬ ꓝꓸ ꓪꓽ ꓠꓬꓲˍ ꓟ ꓙꓳˍ ꓥ ꓐꓯ ꓥ꓿ ꓟꓽ ꓙꓲ-ꓢꓴ ꓐꓱ ꓶ ꓠꓬ ꓟꓽ ꓥ ꓥ꓿ ꓶꓼ ꓓꓳ ꓔꓯ ꓙꓲ-ꓢꓴ ꓐꓱ ꓶ ꓶꓼ ꓓꓳ ꓠꓯꓸꓼ ꓗꓪ ꓢꓯꓼ ꓟꓬ ꓝꓸ ꓪꓽ ꓠꓬꓲˍ ꓟ ꓙꓳˍ ꓡꓳ ꓕꓱ ꓡꓱ ꓐꓯˍ ꓥ꓿ ꓮ ꓕꓯ ꓪꓽ ꓠꓬꓲ ꓐꓯˍ ꓟ ꓕꓱ ꓕꓲ ꓘꓶꓽ ꓦꓲ-ꓡꓲ ꓥꓳꓽ ꓗꓪ ꓠꓬ ꓓꓴ-ꓠ-ꓟꓲ-ꓢꓲ ꓕꓱ ꓡꓱ ꓐꓯˍ ꓥ꓿ ꓓꓴ-ꓠ-ꓟꓲ-ꓢꓲ ꓮꓠ ꓥ꓾ DUNAMIS꓾ ꓓꓴ-ꓠ-ꓟꓲ-ꓢꓲ꓿ ꓮ ꓕꓯ ꓓꓴ-ꓠ-ꓟꓲ-ꓢꓲ ꓕꓱ ꓡꓱ ꓐꓯˍ ꓟ ꓠꓲ ꓧꓪꓽ ꓒꓴ ꓥꓳꓽ ꓗꓪ ꓠꓬ ꓓ-ꓠ-ꓟꓯꓼ ꓐꓯˍ ꓟ ꓢꓷꓸˍ ꓟ ꓥ꓿ ꓓ-ꓠ-ꓟꓯꓼ ꓡꓳ ꓐꓶꓽ ꓢꓶꓽ ꓥ꓿ ꓐꓶꓽ ꓢꓶꓽ ꓐꓳꓽ ꓢꓶꓽ ꓕꓱ ꓟ ꓔꓯ ꓓ-ꓠ-ꓟꓯꓼ꓿ ꓮ ꓕꓯ ꓧꓪꓽ ꓒꓴ ꓥꓪ ꓗꓷ ꓕꓲ ꓕꓲ ꓧꓶꓽ ꓚꓳ ꓡ ꓫꓵꓽ ꓥ ꓥ꓿ ꓦꓲ-ꓡꓲ ꓥꓪ ꓚꓳ ꓡ ꓫꓵꓽ꓿ ꓦꓲ-ꓡꓲ ꓥꓪ ꓠꓬ ꓓꓴ-ꓠ-ꓟꓯꓼ꓾ ꓓꓴ-ꓠ-ꓟꓲ-ꓢꓲ ꓐꓯ ꓕꓯ ꓬꓲ ꓟꓸ ꓟꓲ ꓠꓽ ꓠꓲ ꓐꓶꓽ ꓢꓶꓽ ꓐꓯ ꓫꓵꓽ ꓥ ꓥ꓿ ꓕꓱ ꓡꓱ ꓐꓶꓽ ꓡ ꓟ ꓢꓯꓼ ꓐꓯ ꓫꓵꓽ꓿ ꓐꓶꓽ ꓡ ꓟ ꓢꓯꓼ ꓔꓯ ꓣꓴ ꓔ ꓟꓽ ꓠ ꓥ꓿ ꓐꓶꓽ ꓡ ꓫꓵꓽ ꓢꓯꓼ ꓔꓯ ꓠꓬ ꓕꓱ ꓡꓱ ꓣꓴ ꓔ ꓟꓽ ꓠ ꓫꓵꓽ꓿ ꓮ ꓡꓲ ꓮꓸ ꓘꓴꓽ ꓗꓪ ꓗꓷ ꓡꓰ ꓮ ꓡꓲ ꓕꓱ ꓡꓱ ꓐꓶꓽ ꓖꓶ ꓫꓵꓽ ꓥ ꓥ꓿ ꓮ ꓡꓲ ꓐꓶꓽ ꓡ ꓟ ꓢꓯꓼ ꓶꓼ ꓓꓳ ꓫꓱꓹ ꓓꓳ ꓠꓬ ꓐꓶꓽ ꓡ ꓟ ꓢꓯꓼ ꓙꓳˍ ꓥ ꓐꓯ ꓫꓵꓽ ꓥ꓿ ꓖꓳ ꓡꓱ ꓠꓬ ꓐꓶꓽ ꓡ ꓕꓯ ꓐꓬ ꓡꓯꓹ ꓟꓽ ꓐꓬ ꓡꓯ꓾ ꓐꓬ ꓡꓯ ꓥ ꓥ꓿ ꓖꓳ ꓡꓱ ꓠꓬ ꓮꓸ ꓫꓵ ꓐꓬ ꓡꓯ ꓥ꓾ ꓡ ꓞꓳ ꓡꓱ ꓕꓱ ꓟ ꓔꓯ ꓐꓬ ꓡꓰ ꓝꓲ ꓫꓵꓽ ꓥ ꓥ꓿ ꓶꓼ ꓓꓳ ꓕꓱ ꓟ ꓔꓯ ꓙꓲ ꓢꓲ ꓘꓳ ꓣꓴ ꓗꓷ ꓢꓴ ꓠꓬ ꓟꓽ ꓙꓲ ꓟꓸ ꓫꓱ ꓐꓬ ꓡꓰ꓾ ꓡ ꓞꓳ ꓡꓱ ꓐꓬ ꓡꓰ꓾ ꓧꓪꓽ ꓠꓲꓹ ꓡꓶꓽ ꓐꓬ ꓡꓰ ꓕꓯ ꓬꓲ ꓫꓵꓼ ꓕꓲ ꓟ ꓓꓳ ꓡ꓿ ꓬꓲ ꓫꓵꓼ ꓕꓲ ꓟ ꓟ ꓠꓬ ꓫꓵꓽ ꓥ꓾ ꓡ ꓞꓳ ꓫꓵꓼ꓾ ꓢꓯꓼ ꓟꓬ꓾ ꓢꓯꓼ ꓟꓬ ꓫꓵꓼ ꓕꓱ ꓡꓱ ꓒꓬꓱꓼ ꓡ ꓫꓵꓽ꓿ ꓙꓲ-ꓢꓴ ꓐꓱ ꓶ ꓠꓬ ꓟꓽ ꓙꓲˍ ꓟ ꓠꓬ ꓐꓶꓽ ꓡꓰ ꓖꓴ꓾ ꓙꓲˍ ꓟ ꓠꓬ ꓘꓳ ꓣꓴ ꓟꓶ ꓡꓰ꓿ ꓡ ꓞꓳ ꓬꓲ ꓫꓵꓼ ꓒꓬꓱꓼ ꓡ ꓢꓯꓼ ꓟꓬ ꓫꓵꓼ ꓘꓳ ꓣꓴ ꓟꓶ ꓡꓰ꓿ ꓪꓴꓸ ꓡꓰ ꓠꓬꓲ ꓣꓳ ꓟ ꓕꓳ 1 ꓕꓱ 17 ꓗꓪ ꓐꓯˍ ꓟ ꓠꓬ ꓶꓼ ꓓꓳ ꓫꓱꓹ ꓓꓳ ꓔꓯ ꓙꓲˍ ꓟ ꓗꓪ ꓐꓰ ꓙꓲ-ꓢꓴ ꓠꓯꓸꓼ ꓗꓪ ꓙꓲ ꓫꓬꓹ ꓟ ꓒꓬꓱꓼ ꓡ ꓢꓲ ꓢꓯꓸ ꓔꓬ ꓥ ꓠꓴ ꓥ꓿ ꓮ ꓕꓯ ꓡ ꓞꓳ ꓫꓵꓼ ꓢꓯꓼ ꓟꓬ ꓫꓵꓼ ꓕꓱ ꓟ ꓘꓳ ꓣꓴ ꓟꓶ ꓔꓯ ꓙꓲ ꓫꓬꓹ ꓡꓰꓳ꓿ ꓙꓲ ꓫꓬꓹ ꓡꓰ ꓕꓯ ꓢꓯꓸ ꓔꓬ ꓟꓶˍ ꓥ ꓐꓯ ꓫꓵꓽ ꓥ꓿ ꓖꓳ ꓡꓱ ꓠꓬꓲ ꓶꓼ ꓓꓳ ꓔꓯ ꓙꓲ ꓢꓴ ꓠꓬ ꓢꓯꓼ ꓟꓬ ꓟꓶ ꓡꓰ ꓢꓲ ꓠꓬꓲ ꓢꓯꓸ ꓔꓬ ꓟꓶˍ꓿ ꓮ ꓕꓯ ꓧꓪꓽ ꓠꓲꓹ ꓡꓶꓽ ꓕꓲ ꓒꓳꓹ ꓟ ꓠꓬ ꓐꓬ ꓡꓰꓳ꓿ ꓐꓶꓽ ꓗꓷ ꓖꓴ ꓥ ꓕꓯ ꓟ ꓠꓬ ꓐꓶꓽ ꓢꓲ ꓐꓬ ꓡꓰ ꓕꓯ ꓢꓯꓼ ꓟꓬ ꓫꓵꓼ ꓣꓳ ꓠꓯꓸꓼ ꓗꓪ ꓶꓼ ꓓꓳ ꓗꓪ ꓐꓰ ꓒꓬꓱꓼ ꓡ ꓝꓲˍ ꓥ ꓥ꓿ ꓶꓼ ꓓꓳ ꓔꓯ ꓙꓲˍ ꓟ ꓗꓪ ꓐꓰ ꓖꓳ ꓡꓱ ꓠꓬꓲ ꓶꓼ ꓓꓳ ꓫꓱꓹ ꓓꓳ ꓕꓯ ꓟ ꓔꓯ ꓠꓬ ꓙꓲ ꓗꓷ ꓕꓯ ꓣꓳ ꓔꓯ ꓠꓬ ꓚꓰꓸ ꓓꓳ ꓡ ꓫꓵꓽ ꓥ ꓥ꓿ ꓣꓳ ꓕꓱ ꓡꓱ ꓢꓯꓸ ꓔꓬ ꓟꓶ ꓠꓽ ꓟ ꓣꓳ ꓔꓯ ꓚꓰꓸ ꓓꓳ ꓡ ꓫꓵꓽ꓾ ꓢꓲ ꓓꓳ ꓡ ꓫꓵꓽ꓾ ꓘꓴ ꓓꓳ ꓡ ꓫꓵꓽ꓿ ꓮ ꓕꓯ ꓘꓴ ꓓꓳ ꓡ ꓗꓸ ꓠꓯꓸ ꓠꓬ ꓙꓲ ꓠꓲꓹ ꓗꓪ ꓐꓰ ꓢꓯꓸ ꓔꓬ ꓢꓲ ꓠꓬꓲ ꓙꓲ-ꓢꓴ ꓐꓱ ꓶ ꓮ ꓡꓲ ꓠ ꓗꓹ꓾ ꓞꓳ ꓙꓳ ꓠ ꓗꓹ ꓥ ꓥ꓿ ꓙꓲ-ꓢꓴ ꓐꓱ ꓶ ꓢꓯꓸ ꓔꓬ ꓠ ꓗꓹ ꓫꓵꓽ꓿ ꓢꓲꓽ ꓢꓲꓽ ꓫꓬ ꓫꓬ ꓢꓯꓸ ꓔꓬ ꓠ ꓗꓹ ꓫꓵꓽ꓿ 1 ꓕꓲ-ꓢ-ꓡꓳ-ꓠꓲ-ꓬ 4 ꓕꓱ 7 ꓝꓲꓸ ꓗꓪ ꓕꓱ ꓡꓱ ꓐꓯ ꓔ ꓥꓳ ꓥ꓿ ꓶ ꓔꓯ ꓠꓬ ꓟꓲ ꓠꓯ ꓗꓪ ꓐꓰ ꓚꓰꓸ ꓓꓳ ꓡ ꓕꓯ꓾ ꓶꓼ ꓓꓳ ꓔꓯ ꓙꓲˍ ꓟ ꓗꓪ ꓐꓰ ꓚꓰꓸ ꓓꓳ ꓡ ꓕꓯ꓾ ꓟꓽ ꓙꓲˍ ꓟ ꓬꓲ ꓫꓱꓹ ꓔꓯ ꓡꓱꓸ ꓦ ꓗꓷ ꓢꓲ ꓠꓬꓲ ꓡ ꓞꓳ ꓫꓵꓼ ꓠꓯꓸꓼ ꓗꓪ ꓢꓯꓸ ꓔꓬ꓾ ꓢꓲꓽ ꓢꓲꓽ ꓫꓬ ꓫꓬ ꓞꓳ ꓙꓳ ꓙꓲ-ꓢꓴ ꓐꓱ ꓶ ꓢꓯꓸ ꓔꓬ ꓕꓱ ꓡꓱ ꓐꓯ ꓫꓵꓽ ꓥ ꓥ꓿ ꓕꓲ ꓡꓱ 1 ꓕꓱ 2 ꓝꓲꓸ ꓗꓪˍ ꓟꓲ ꓕꓱ ꓡꓱ ꓐꓯˍ ꓥ꓿ ꓣꓳ ꓔꓯ ꓠꓬ ꓙꓲ-ꓢꓴ ꓠꓯꓸꓼ ꓗꓪ ꓢꓲꓽ ꓫꓬ ꓢꓴ ꓬꓰ ꓝꓲˍ ꓐꓰ ꓢꓲ ꓚꓰꓸ ꓢꓲ ꓘꓴ ꓔ ꓟ ꓥ ꓡꓳ꓿ ꓮꓸ ꓫꓵ ꓬꓰ ꓠꓹ ꓟ ꓘꓴ ꓔꓳ ꓫꓵꓽ ꓥ ꓐꓯˍ꓾ ꓢꓲꓽ ꓫꓬ ꓢꓴ ꓬꓰ ꓝꓲ ꓠꓹ ꓟ ꓘꓴ ꓔꓳ ꓫꓵꓽ ꓥ꓿ ꓡꓱ ꓠꓬ ꓦ ꓡꓱ ꓗꓷ ꓕꓯ ꓮ ꓡꓲ ꓞꓳ ꓙꓳˍ ꓟꓲ ꓓꓻ ꓥꓳ ꓐꓯ ꓕꓯ ꓟꓸ ꓟꓲ ꓟꓽ ꓥ ꓥ꓿ ꓙꓲ-ꓢꓴ ꓡꓰ ꓣꓳ ꓔꓯ ꓘꓴ ꓔ ꓟ ꓠꓬ ꓣꓳ ꓠꓲꓹ ꓡꓶꓽ ꓗꓪ ꓐꓰ ꓞꓳ ꓙꓳ ꓠꓹ ꓟ ꓘꓴ ꓔꓳ ꓫꓵꓽ ꓟꓽ ꓥ꓿ ꓙꓲ-ꓢꓴ ꓡꓰ ꓣꓳ ꓔꓯ ꓟꓲ ꓠꓯ ꓗꓪ ꓐꓰ ꓚꓰꓸ ꓓꓳ ꓡ ꓟ꓾ ꓢꓲ ꓓꓳ ꓡ ꓟ ꓕꓱ ꓟ ꓠꓬ ꓣꓳ ꓔꓯ ꓢꓲꓽ ꓫꓬ ꓝꓲ ꓠꓹ ꓟ ꓘꓴ ꓓꓳ ꓡ꓿ ꓐ ꓕ ꓗꓴꓷꓼ ꓕꓱ ꓟ ꓟꓲ ꓙꓲ-ꓢꓴ ꓬꓲ ꓗꓴꓷꓼ꓾ ꓘꓴ ꓜꓲ ꓞꓳ ꓕꓱ ꓟ ꓠꓬ ꓙꓲ-ꓢꓴ ꓬꓲ ꓗꓴꓷꓼ꓿ ꓮ ꓕꓯ ꓘꓴ ꓜꓲ ꓞꓳ ꓬꓲ ꓪ ꓔꓲ ꓟ ꓠꓬ ꓟꓽ ꓥ꓾ ꓡ ꓞꓳ ꓟꓽ ꓥ ꓥ꓿ ꓘꓴ ꓜꓲ ꓞꓳ ꓓꓵ ꓠꓬ ꓙꓲ-ꓢꓴ ꓥ ꓕꓱ ꓡꓱ ꓐꓯ ꓫꓵ꓿ ꓖꓳ ꓡꓱ ꓠꓬ ꓢꓲ ꓤ ꓐꓴ ꓚꓲꓸ ꓓꓳ ꓡ ꓢꓴ ꓥ ꓔ ꓑꓳꓸ ꓠꓬ ꓙꓲ-ꓢꓴ ꓬꓲ ꓗꓳ ꓓꓱ꓿ ꓪꓴꓸ ꓓꓵ ꓟ ꓠꓬ ꓙꓲ-ꓢꓴ꓾ ꓬꓲ ꓗꓳ ꓓꓱ ꓟ ꓠꓬ ꓘꓴ ꓜꓲ ꓞꓳ꓿ ꓮ ꓕꓯ ꓪꓴꓸ ꓓꓵ ꓟ ꓠꓬ ꓫꓵꓽ ꓝꓲˍ ꓠꓬ ꓫꓵꓽ ꓬꓰ ꓠ ꓗꓹ ꓟꓽ ꓗꓹ꓿ ꓕꓲ ꓘꓳ ꓕꓲ ꓓꓱꓽ ꓟ ꓪꓴꓸ ꓡꓰ ꓬꓰ ꓠ ꓗꓹ ꓫꓵꓽ꓿ ꓖꓳ ꓡꓱ ꓠꓬ ꓙꓲ-ꓢꓴ ꓐꓱ ꓶ ꓢꓯꓸ ꓔꓯ ꓙꓲ-ꓢꓴ ꓝꓲˍ ꓟ ꓟꓬꓱꓽ ꓬꓰ ꓢꓲꓽ ꓢꓲꓽ ꓫꓬ ꓫꓬ ꓞꓳ ꓙꓳ꓿ ꓙꓲ-ꓢꓴ ꓠꓯꓸꓼ ꓗꓪ ꓢꓯꓸ ꓔꓬ ꓕꓱ ꓡꓱ ꓬꓰ ꓠꓹ ꓟ ꓣꓳ ꓔꓯ ꓘꓴꓻ ꓔ ꓫꓵꓽ ꓥ꓿ ꓬꓲ ꓚꓰꓹ ꓪꓴꓸ ꓕꓯ ꓠꓬ ꓬꓲ-ꓢꓷ-ꓡꓰ ꓐꓴ ꓔꓯ ꓘꓴꓻ ꓔ꓾ ꓔꓲ ꓒ ꓗꓴꓷꓼ ꓒꓬꓱꓼ ꓡ ꓠꓹ ꓟ ꓘꓴꓻ ꓔ꓾ ꓠꓬꓲꓸ ꓠꓬꓲ ꓣꓳ ꓔꓯ ꓠꓬ ꓪꓴ-ꓢ ꓗꓴꓷꓼ ꓗꓪ ꓟ ꓑ ꓫꓬꓼ ꓒꓬꓱꓼ ꓡ ꓠꓹ ꓟ ꓟꓲ ꓠꓯ ꓕꓱ ꓟ ꓗꓪ ꓐꓰ ꓘꓴꓻ ꓓꓳ ꓡꓳ꓿ ꓝꓴꓲ ꓗꓪ ꓐꓰ ꓘꓴꓻ ꓓꓳ ꓡꓳ꓿ ꓠꓯ ꓞꓲꓹ ꓟ ꓗꓪ ꓐꓰ ꓘꓴꓻ ꓓꓳ ꓡꓳ꓿ ꓖꓳ ꓡꓱ ꓠꓬ ꓠꓯ ꓞꓲꓹ ꓟ ꓗꓪ ꓬꓲꓼ ꓙꓰ ꓢꓲ ꓞꓳ ꓙꓳ ꓓꓴ ꓟꓽ ꓥ꓿ ꓢꓲꓽ ꓫꓬ ꓟ ꓠꓯꓸꓼ ꓗꓪ ꓞꓳ ꓙꓳ ꓠꓹ ꓟ ꓣꓳ ꓔꓯ ꓘꓴꓻ ꓔ ꓫꓵꓽ ꓥ ꓥ꓿ ꓮꓽ ꓠ ꓠꓬꓲ ꓓꓴ ꓙꓳ꓿ ꓖꓳ ꓡꓱ ꓠꓬꓲ ꓢꓲꓽ ꓫꓬ ꓟ ꓞꓳ ꓫꓵꓼ ꓕꓱ ꓡꓱ ꓐꓯˍ ꓥꓳ ꓥ꓿ ꓠꓬꓲꓽ ꓘꓶꓽ ꓕꓲ ꓘꓶꓽ ꓪ ꓙꓰˍ ꓥꓳ ꓥ꓿ ꓠꓬꓲꓽ ꓘꓶꓽ ꓕꓲ ꓘꓶꓽ ꓟ ꓠꓬ ꓪꓴ-ꓢ ꓑ ꓫꓬꓼ ꓕꓱ ꓡꓱ ꓐꓯ ꓕꓲ ꓘꓶꓽ ꓟ ꓥ꓿ ꓘꓴ ꓜꓲ ꓞꓳ ꓠꓬ ꓪꓴ-ꓢ ꓑ ꓫꓬꓼ꓾ ꓪꓴ-ꓢ ꓑ ꓫꓬꓼ ꓥ꓿ ꓒꓲ-ꓕꓱ ꓡꓰ ꓐꓯ ꓔ ꓥ꓿ ꓘꓴ ꓜꓲ ꓞꓳ ꓠꓬ ꓪꓴ-ꓢ ꓑ ꓫꓬꓼ ꓥ ꓡꓳ ꓐꓰ ꓒꓲ-ꓕꓱ ꓡꓰ ꓕꓱ ꓡꓱ ꓐꓯ ꓔ ꓥ꓿ ꓒꓲ-ꓕꓱ ꓡꓰ ꓘꓴ ꓜꓲ ꓞꓳ ꓗꓪ ꓟ ꓢꓲ ꓤ ꓐꓴ ꓔꓯ ꓠꓴ ꓪꓽ ꓠꓽ ꓢꓲ ꓔ ꓟ ꓑ ꓫꓬꓼ ꓕꓱ ꓡꓱ ꓐꓯ ꓔ ꓥ꓿ ꓢꓲ ꓔ ꓟ ꓑ ꓫꓬꓼ꓿ ꓮ ꓢꓴ ꓔꓯ ꓢꓲ ꓚꓰꓸ ꓔ ꓟ ꓔꓯ ꓐꓯˍ ꓥ ꓕꓱ ꓟ ꓠꓬ ꓢꓲ ꓔ ꓟ ꓑ ꓫꓬꓼ꓿ ꓮ ꓝꓮꓲ ꓠꓬ ꓪ ꓔꓲ ꓕꓲ ꓫꓵꓽ ꓟ ꓔꓲ ꓒ꓿ ꓕꓱ ꓟ ꓬꓲ-ꓢꓷ-ꓡꓰ ꓐꓴ ꓔꓯ ꓔꓲ ꓒ ꓗꓴꓷꓼ ꓗꓳ ꓟ ꓑ ꓫꓬꓼ ꓒꓬꓱꓼ ꓡ ꓝꓲˍ ꓟ ꓡꓰ ꓐꓰ ꓠꓬꓲꓸ ꓠꓬꓲ ꓣꓳ ꓔꓯˍ ꓟꓲ ꓪ ꓔꓲ ꓕꓲ ꓫꓵꓽ ꓟ ꓔꓲ ꓒ ꓒꓬꓱꓼ ꓡ ꓝꓲˍ ꓥ ꓠꓴ꓿ ꓪ ꓔꓲ ꓐꓯ ꓕꓯ ꓪꓴ-ꓢ ꓔꓯ ꓐꓯ ꓔꓬ ꓥ꓿ ꓪꓴ-ꓢ ꓬꓲ ꓕꓲ ꓫꓵꓽ ꓟ ꓔꓲ ꓒ꓿ ꓖꓳ ꓡꓱ ꓠꓬꓲ ꓠꓬꓲꓸ ꓠꓬꓲ ꓣꓳ ꓮ ꓠꓱ ꓟ ꓦꓬꓼ ꓠꓬꓲ ꓗꓪ ꓠꓬ ꓤ ꓟꓶ ꓤ ꓐꓴ ꓠꓬ ꓔꓲ ꓒ ꓟꓽ ꓣꓱꓽ ꓚꓰ ꓥ꓾ ꓔꓲ ꓟ ꓥ꓾ ꓟꓽ ꓣꓱꓽ ꓚꓰ ꓥ꓾ ꓞꓳ ꓑ ꓤ ꓡꓰ ꓔꓲ ꓒ ꓣꓱꓽ ꓫꓵꓽ ꓥ ꓥ꓿ ꓖꓳ ꓡꓱ ꓟꓲ ꓠꓬꓲꓸ ꓠꓬꓲ ꓘꓴ ꓜꓲ ꓞꓳ ꓠꓯꓸꓼ ꓗꓪ ꓠꓬ ꓤ ꓟꓶ ꓤ ꓖꓶ ꓞꓳ ꓑ ꓤ ꓖꓶ ꓔꓲ ꓒ ꓕꓱ ꓡꓱ ꓐꓯ ꓕꓽ ꓙꓵꓽ ꓓꓵꓽ ꓫꓵꓽ ꓕꓱ ꓟ ꓠꓬ ꓢꓲ ꓤ ꓥ ꓔ ꓑꓳꓸ ꓓꓵꓽ ꓫꓵꓽ꓿ ꓮ ꓡꓲ ꓐꓯ ꓠꓬ ꓔꓲ ꓒ ꓟꓬꓱꓽ ꓠꓬ ꓢꓲꓽ ꓢꓲꓽ ꓫꓬ ꓫꓬ ꓚꓲ ꓛꓬ ꓔꓯ ꓢꓲꓽ ꓫꓬ ꓡꓰ ꓝꓲ ꓗꓸ ꓠꓯꓸ ꓪꓴ-ꓢ ꓔꓯ ꓣꓱꓽ ꓙ ꓟ ꓡꓰ ꓐꓰ ꓠꓬꓲꓸ ꓠꓬꓲ ꓣꓱꓽ ꓠꓬ ꓞꓳ ꓑ ꓤ ꓤ ꓟꓶ ꓤ ꓟꓸ ꓟꓲ ꓪꓴ-ꓢ ꓔꓯ ꓣꓱꓽ ꓙ ꓐ ꓡ ꓫꓵꓽ꓿ ꓔꓲ ꓒ ꓐꓴ ꓠꓬ ꓪꓴ-ꓢ ꓔꓯ ꓓꓰꓽ ꓑ ꓫꓬꓼ ꓐꓱ ꓶ ꓓꓰꓽ ꓙ ꓟ ꓡꓰ ꓐꓰ ꓠꓬꓲꓸ ꓠꓬꓲ ꓣꓱꓽ ꓠꓬ ꓮꓽ ꓟꓸ ꓟꓲ ꓓꓰꓽ ꓓ ꓫꓵꓽ꓿ ꓤ ꓟꓶ ꓤ ꓖꓶ ꓓꓰꓽ ꓓ꓾ ꓞꓳ ꓑ ꓤ ꓟꓲ ꓓꓰꓽ ꓓ ꓕꓲ ꓡꓬ ꓪꓴ-ꓢ ꓟꓲꓽ ꓙꓬ ꓗꓪ ꓠꓬ ꓔꓲ ꓒ ꓪ ꓔꓲ ꓕꓲ ꓫꓵꓽ ꓟ ꓔꓲ ꓒ ꓕꓱ ꓡꓱ ꓐꓯ ꓔ ꓥ ꓥ꓿ ꓔꓲ ꓟ ꓟꓽ ꓐꓯ ꓖ ꓙꓲꓽ ꓓꓵꓽ ꓥ ꓐꓯ ꓫꓵꓽ ꓥ꓿ ꓢꓴ ꓑ ꓤ ꓤ ꓟꓶ ꓤ ꓙꓲꓽ ꓓꓵꓽ ꓫꓵꓽ꓿ ꓮ ꓕꓯ ꓢꓲꓽ ꓫꓬ ꓟ ꓞꓳ ꓫꓵꓽ ꓕꓱ ꓡꓱ ꓐꓯ ꓔ ꓥ꓿ ꓧꓶꓸ ꓕꓯ ꓟ ꓗꓷ ꓫꓵꓽ ꓡꓱ ꓗꓪ ꓓꓵꓽ ꓙꓽ ꓠꓬꓲ ꓬꓲ-ꓢꓷ-ꓡꓰ ꓐꓴ ꓠꓬ ꓐꓶꓽ ꓞꓳ ꓮ ꓟꓶ ꓣꓳꓽ ꓡꓰ ꓟ ꓡ ꓞꓳ ꓔ ꓠꓬ ꓟꓽ ꓫꓬ ꓟ ꓢꓪꓸ ꓔ ꓫꓵꓽ꓿ ꓜꓽ ꓡꓰ ꓕꓲ ꓪꓺꓼ ꓟꓽ ꓔ ꓜꓽ꓾ ꓦꓲ ꓗꓪ ꓡꓰ ꓟꓽ ꓗꓹ ꓡꓯꓽ ꓘꓳ꓿ ꓐꓶꓽ ꓞꓳ ꓔꓯ ꓠꓬ ꓮꓸ ꓠꓽ ꓕꓱ ꓡꓱ ꓐꓯˍ ꓫꓵꓽ꓿ ꓗꓷ ꓐꓶꓽ ꓞꓳ ꓟ ꓕꓲ ꓟ ꓟ ꓡꓯ ꓬꓰ-ꓢꓴ ꓔꓯ ꓗꓪ ꓡ ꓕꓽ ꓮꓸ ꓠꓽ ꓗꓪ ꓦꓲ ꓢꓲ ꓒꓽ ꓜꓽ ꓓꓴ ꓕꓱ ꓟ ꓮꓸ ꓠꓽ ꓔꓯ ꓖꓶ ꓟꓽ ꓓ ꓕꓱ ꓡꓱ ꓐꓯˍ ꓥ꓿ ꓮ ꓕꓯ ꓜꓽ ꓟꓶ ꓜꓽ ꓖꓳ ꓟ ꓡꓰ ꓐꓯˍ ꓟ ꓠꓬ ꓢ ꓡ ꓗꓪ ꓙꓳ ꓞꓰꓻ ꓡ ꓠꓴ ꓮꓸ ꓠꓽ ꓶꓻ ꓜꓽ ꓓ ꓥ ꓕꓱ ꓡꓱ ꓐꓯˍ ꓫꓵꓽ꓿ ꓮ ꓕꓯ ꓬꓰ-ꓢꓴ ꓐꓯˍ ꓟ ꓠꓬ ꓙꓵꓻ ꓠꓲꓹ ꓠꓬ ꓓꓵꓽ ꓙ ꓟꓶ ꓓꓴ ꓥ ꓕꓱ ꓡꓱ ꓐꓯ ꓢꓲ ꓠꓬꓲ ꓬꓲ ꓓꓰꓽ ꓟ ꓖꓶ ꓗꓷ ꓥ꓿ ꓮ ꓡꓲ ꓐꓯ ꓠꓬ ꓠꓬꓲꓸ ꓠꓬꓲ ꓣꓳ ꓠꓬ ꓐꓶꓽ ꓞꓳ ꓬꓲ-ꓢꓷ-ꓡꓰ ꓢꓲꓽ ꓫꓬ ꓢꓴ ꓟꓽ ꓫꓬ ꓢꓴ ꓪꓴ-ꓢ ꓑ ꓫꓬꓼ ꓠꓯꓸꓼ ꓗꓪ ꓕꓱ ꓡꓱ ꓐꓱ ꓓꓴ ꓟꓽ ꓙꓳ ꓥ꓿ ꓮꓽ ꓙꓵ ꓠꓬ ꓕꓲ ꓡꓲꓹ ꓥꓳ꓿ ꓔꓲ ꓒ ꓢꓲ ꓔ ꓟ ꓑ ꓫꓬꓼ ꓢꓲꓽ ꓫꓬ ꓟ ꓞꓳ ꓫꓵꓽ ꓣꓳ ꓮꓽ ꓙꓵ ꓠꓬ ꓙꓲ-ꓢꓴ ꓫꓵꓽ ꓗꓪ ꓐꓰ ꓫꓬꓻ ꓡꓰ ꓢꓲ ꓠꓬꓲ ꓢꓲꓽ ꓫꓬ ꓟ ꓞꓳ ꓫꓵꓽ ꓕꓱ ꓡꓱ ꓒꓬꓱꓼ ꓡ ꓗꓳ ꓥ꓿ ꓖꓳ ꓡꓱ ꓠꓬ ꓪꓴ-ꓢ ꓑ ꓫꓬꓼ ꓢꓲꓽ ꓫꓬ ꓟ ꓞꓳ ꓫꓵꓽ ꓕꓲ ꓟꓬ ꓟ ꓠꓬ ꓠꓯ ꓞꓲꓹ ꓟ ꓗꓪ ꓔꓬ ꓟꓽ ꓔꓬ꓾ ꓟꓽ ꓔꓬ ꓥ꓿ ꓠꓯ ꓞꓲꓹ ꓟ ꓗꓪ ꓟꓽ ꓔꓬ ꓥ꓿ ꓠꓯ ꓞꓲꓹ ꓟ ꓗꓪ ꓟꓽ ꓔꓬ ꓐꓯ ꓕꓯ ꓮ ꓟꓶ ꓮ ꓑꓶ ꓔꓲ ꓑ ꓠꓬ ꓢ ꓘꓴꓻ ꓗ ꓣꓳ ꓥ꓿ ꓢ ꓘꓴꓻ ꓗ ꓣꓳ ꓟꓲ ꓠꓯ ꓕꓲ ꓔꓲ ꓠꓬ ꓔꓬ ꓥꓳ ꓖꓳ ꓡꓱ ꓟꓲ ꓪꓴꓸ ꓟ ꓔꓯ ꓐꓯ ꓫꓵꓽ ꓟꓽ ꓥ ꓥ꓿ ꓦ ꓕꓲ ꓒꓳꓹ ꓗꓪ ꓪꓴ-ꓢ ꓬꓲ ꓠꓬꓲ ꓟꓳꓻ ꓓꓴ ꓠꓯꓸꓼ ꓗꓪ ꓣꓳ ꓠꓬ ꓢꓯꓸ ꓔꓬ ꓫꓵꓽ ꓥ꓿ ꓠꓯ ꓞꓲꓹ ꓟ ꓐꓯ ꓕꓯ ꓝꓴꓲ ꓔꓯ ꓐꓯ ꓔꓬ ꓥ꓿ ꓝꓴꓲ ꓠꓯ ꓞꓲꓹ ꓟ ꓠꓯꓸꓼ ꓗꓪ ꓔꓬ ꓢꓴ ꓟꓽ ꓥ꓿ ꓕꓱ ꓡꓱ ꓐꓯ ꓫꓵꓽ ꓥ ꓥ꓿ ꓮ ꓡꓲ ꓐꓯ ꓠꓬ ꓕꓱ ꓗꓪ ꓚꓳ ꓘꓴꓻ ꓓꓳ ꓡ ꓫꓵꓽ ꓣꓳ ꓔꓯ ꓠꓬ ꓠꓯ ꓞꓲꓹ ꓟ ꓥ ꓠꓬ ꓔꓳ ꓔꓳ ꓞꓳ ꓙꓳ ꓔꓬ ꓟ ꓥꓳ ꓡꓳꓸ ꓓꓴ ꓟꓽ ꓙꓳ ꓙꓳ ꓢꓯꓸ ꓔꓬ ꓟ ꓗꓪ ꓐꓰ ꓘꓴꓻ ꓓꓳ ꓡ ꓫꓵꓽ꓿ ꓘꓴꓻ ꓓꓳ ꓡ ꓢꓲ ꓠꓬꓲ ꓢꓲ ꓔ ꓟ ꓑ ꓫꓬꓼ ꓒꓬꓱꓼ ꓡ ꓝꓲꓳ꓿ ꓘꓴꓻ ꓓꓳ ꓡ ꓢꓲ ꓠꓬꓲ ꓪ ꓔꓲ ꓔꓲ ꓫꓵꓽ ꓟ ꓔꓲ ꓒ ꓒꓬꓱꓼ ꓡ ꓝꓲꓳ꓿ ꓘꓴꓻ ꓓꓳ ꓡ ꓢꓲ ꓠꓬꓲ ꓢꓲꓽ ꓫꓬ ꓟ ꓞꓳ ꓫꓵꓽ ꓒꓬꓱꓼ ꓡ ꓝꓲꓳ ꓕꓱ ꓡꓱ ꓐꓯ ꓫꓵꓽ ꓥꓳ ꓥ꓿ ꓖꓳ ꓡꓱ ꓠꓬ ꓕꓱ ꓗꓪ ꓚꓳ ꓘꓴꓻ ꓓꓳ ꓡ ꓕꓱ ꓛꓱꓽ ꓫꓵꓽ ꓙꓳ ꓠꓬꓲ ꓟꓳꓻ ꓓꓴ ꓙꓳˍ ꓥ꓿ ꓣꓳ ꓔꓯ ꓠꓬ ꓠꓬꓲ ꓟꓳꓻ ꓓꓴ ꓤ ꓠꓱ ꓕꓱ ꓡꓱ ꓐꓯˍ ꓥ ꓥ꓿ ꓠꓬꓲ ꓟꓳꓻ ꓓꓴ ꓤ ꓠꓱ ꓪꓴ-ꓢ ꓑ ꓫꓬꓼ ꓔꓯ ꓠꓬ ꓠꓬꓲ ꓟꓳꓻ ꓓꓴ ꓤ ꓠꓱ꓿ ꓖꓳ ꓡꓱ ꓠꓬꓲ ꓕꓲ ꓒꓰꓹ-ꓕꓱ ꓠꓬꓲꓽ ꓕꓱ ꓗꓴ ꓝꓲꓸ ꓞꓲ ꓝꓲꓸ ꓗꓪ ꓥ꓿ ꓧꓶꓸ ꓕꓯ ꓠꓴ ꓪꓽ ꓠꓬ ꓑ ꓫꓬꓼ ꓟꓽ ꓥ꓿ ꓮ ꓟꓶ ꓠꓽ ꓪꓴ-ꓢ ꓬꓲ ꓑ ꓫꓬꓼ ꓥ ꓡꓳ꓿ ꓧꓶꓸ ꓕꓯ ꓫꓱꓸ ꓤ ꓟ ꓟꓽ ꓟꓶ꓾ ꓮ ꓟꓶ ꓠꓽ ꓫꓱꓸ ꓤ ꓟ ꓟꓶ ꓗꓷꓳ ꓠꓴ꓿ ꓠꓯ ꓞꓲ ꓟ ꓗꓪ ꓔꓬ ꓕꓯ ꓠꓬ ꓫꓱꓸ ꓤ ꓟ ꓟꓽ ꓟꓶ ꓥ꓿ ꓖꓳ ꓡꓱ ꓟꓲ ꓠꓯ ꓞꓲ ꓟ ꓗꓪ ꓙꓳ ꓘꓴ ꓓꓳ ꓡ ꓕꓯ ꓫꓱꓸ ꓤ ꓟ ꓟꓶ ꓡꓰꓳ꓿ ꓠꓯ ꓞꓲ ꓟ ꓗꓪ ꓔꓬ ꓕꓯ ꓪꓴ-ꓢ ꓑ ꓫꓬꓼ ꓟꓽ ꓥ꓿ ꓖꓳ ꓡꓱ ꓟꓲ ꓠꓯ ꓞꓲ ꓟ ꓗꓪ ꓐꓰ ꓘꓴ ꓓꓳ ꓡ ꓕꓯ ꓪꓴ-ꓢ ꓑ ꓫꓬꓼ ꓒꓬꓱꓼ ꓡꓳ ꓕꓱ ꓡꓱ ꓐꓯ ꓫꓵꓽ ꓥ ꓥ꓿ ꓧꓶꓸ ꓕꓯ ꓠꓬ ꓠꓴ ꓪꓽ ꓠꓬ ꓪꓴ-ꓢ ꓟꓽ ꓫꓱꓸ ꓤ ꓟ ꓗꓪ ꓔꓬ꓾ ꓮ ꓟꓶ ꓠꓬ ꓪꓴ-ꓢ ꓫꓱꓸ ꓤ ꓟ ꓗꓪ ꓔꓬ꓿ ꓧꓶꓸ ꓕꓯ ꓠꓬ ꓪꓴ-ꓢ ꓑ ꓫꓬꓼ ꓟꓽ ꓥ꓾ ꓮ ꓟꓶ ꓠꓬ ꓪꓴ-ꓢ ꓑ ꓫꓬꓼ ꓥ꓿ ꓬꓲ ꓚꓰ ꓪꓴꓸ ꓕꓯ ꓠꓬ ꓪꓴ-ꓢ ꓡꓰ ꓡ ꓞꓳ ꓔꓯ ꓬꓲ ꓒꓬꓱꓽ ꓔꓯ ꓔꓯ ꓢꓲ ꓚꓰꓼ ꓔ ꓫꓵꓽ ꓥꓳ ꓥ꓿ ꓪꓴ-ꓢ ꓬꓲ ꓒꓬꓱꓽ ꓔꓯ ꓔꓯ ꓢꓲ ꓚꓰꓼ ꓔ ꓟ ꓑꓶꓸ ꓓꓴ ꓪꓴ-ꓢ ꓐꓰ ꓙꓻ ꓡꓯꓽ ꓘꓳ ꓐ ꓡ ꓥ ꓥ꓿ ꓖꓳ ꓕꓲ ꓠꓬꓲ ꓖꓳ ꓣꓳ ꓐꓯ ꓗꓷ ꓥ꓿ ꓪꓴ-ꓢ ꓒꓬꓱꓽ ꓥ ꓠꓬ ꓪꓴ-ꓢ ꓶꓻ ꓒꓬꓱꓽ ꓕꓱ ꓟ ꓑꓶꓸ ꓓꓴ ꓪꓴ-ꓢ ꓐꓰ ꓙꓻ ꓡꓯꓽ ꓘꓳ ꓐ ꓡ ꓫꓵꓽ ꓥ ꓥ꓿ ꓞꓳ ꓤ ꓪꓴ-ꓢ ꓐꓰ ꓙꓻ ꓡꓯꓽ ꓘꓳ ꓟ ꓠꓬ ꓖꓳ ꓡꓱ ꓟꓲ ꓣꓳ ꓪꓴ-ꓢ ꓒꓬꓱꓽ ꓙꓳˍ ꓟꓲ ꓧꓶꓸ ꓕꓯ ꓠꓯ ꓞꓲꓽ ꓟ ꓗꓪ ꓔꓬ ꓕꓯ ꓮꓸ ꓫꓵ ꓙꓳˍ ꓥ꓿ ꓝꓴꓲ ꓙꓳˍ ꓟꓽ ꓙꓳˍ꓿ ꓝꓴꓲ ꓙꓳˍ ꓟ ꓗꓪ ꓔꓬ ꓕꓯ ꓪꓴ-ꓢ ꓐꓰ ꓗꓳꓹ ꓞꓹ ꓙꓳ ꓥ꓿ ꓪꓴ-ꓢ ꓐꓰ ꓗꓳꓹ ꓞꓹ ꓐꓯ ꓠꓽ ꓥ꓿ ꓪꓴ-ꓢ ꓐꓰ ꓗꓳꓹ ꓞꓹ ꓙꓳ꓿ ꓗꓳꓹ ꓞꓹ ꓐꓯ ꓓ ꓥ꓾ ꓗꓷ ꓞꓹ ꓐꓯ ꓡꓰ ꓓ ꓥ꓿ ꓪꓴ-ꓢ ꓔꓯ ꓕꓲ ꓙꓰ ꓟꓽ ꓓ ꓥ꓿ ꓮꓸ ꓫꓵ ꓑꓶꓸ ꓓꓴ ꓕꓲ ꓙꓰ ꓟꓽ ꓓ ꓥ ꓐꓯ ꓕꓯ ꓪꓴ-ꓢ ꓒꓬꓱꓽ ꓙꓳ ꓢꓴ ꓕꓱ ꓟ ꓠꓬ ꓝꓴꓲ ꓠꓯꓸꓼ ꓗꓪ ꓓꓵꓽ ꓡꓰ ꓕꓯ ꓝꓴꓲ ꓕꓱ ꓟ ꓡꓰ ꓪꓴ-ꓢ ꓔꓯ ꓔꓳꓹ ꓡꓯꓽ ꓘꓳ ꓔꓬ ꓥ꓿ ꓣꓳ ꓠꓯꓸꓼ ꓗꓪ ꓝꓴꓲ ꓙꓳ ꓡꓰ ꓕꓯ ꓣꓳ ꓝꓴꓲ ꓕꓱ ꓟ ꓡꓰ ꓪꓴ-ꓢ ꓔꓯ ꓔꓳꓹ ꓔꓬ ꓫꓵꓽ꓿ ꓔꓳꓹ ꓔꓬ ꓕꓯ ꓪꓴ-ꓢ ꓐꓰ ꓗꓳꓹ ꓞꓹ ꓥ꓾ ꓪꓴ-ꓢ ꓔꓯ ꓕꓲ ꓙꓰ ꓟꓽ ꓠ꓿ ꓮ ꓕꓯ ꓪꓴ-ꓢ ꓒꓬꓱꓽ ꓔꓯ ꓡꓰ ꓗꓷ ꓡꓰ꓾ ꓪꓴ-ꓢ ꓒꓬꓱꓽ ꓕꓱ ꓟ ꓔꓯ ꓛꓸ ꓡꓰ ꓥ ꓐꓯ ꓫꓵꓽ ꓥ꓿ ꓮꓸ ꓫꓵ ꓡꓰ ꓛꓸ ꓡꓰ ꓥ꓾ ꓛꓸ ꓡꓰꓳ ꓥ꓿ ꓪꓴ-ꓢ ꓬꓲ ꓒꓬꓱꓽ ꓟ ꓔꓯ ꓛꓸ ꓡꓰ ꓕꓯ ꓝꓴꓲ ꓕꓱ ꓟ ꓡꓰ ꓪꓴ-ꓢ ꓒꓬꓱꓽ ꓛꓸ ꓡꓰ ꓕꓯ ꓪꓴ-ꓢ ꓠꓬ ꓪꓴ-ꓢ ꓔꓯ ꓣꓳ ꓕꓲ ꓙꓰ ꓟꓽ ꓠ꓾ ꓪꓴ-ꓢ ꓒꓬꓱꓽ ꓔꓯ ꓟꓳꓻ ꓪ ꓟꓽ ꓓ꓿ ꓗꓷ ꓞꓹ ꓓꓴ ꓕꓱ ꓡꓱ ꓗꓷ ꓡꓰꓳ꓿ ꓬꓲ-ꓢ-ꓬ 59 ꓕꓱ 2 ꓝꓲꓸ ꓗꓪˍ ꓟꓲ ꓕꓱ ꓡꓱ ꓐꓯ ꓔ꓿ ꓗꓷ ꓞꓹ ꓓꓴ ꓗꓷ ꓡꓰꓳ ꓠꓴ꓿ ꓕꓱ ꓡꓱ ꓗꓷ ꓡꓰ ꓟ ꓦꓬꓼ ꓠꓬꓲ ꓗꓪ ꓪꓴ-ꓢ ꓡꓰ ꓮꓽ ꓟ ꓔꓯ ꓘꓴ ꓓꓳ ꓡ꓿ ꓮ-ꓐ-ꓡ-ꓦ꓿ ꓬꓲ ꓚꓰ ꓪꓴꓸ 12 ꓕꓱ ꓗꓪ ꓥ꓿ ꓝꓴꓲ ꓙꓳ ꓢꓴ ꓬꓰ ꓔꓬ ꓟ ꓦꓬꓼ ꓠꓬꓲ ꓗꓪ ꓬꓰ-ꓢꓴ ꓣꓳ ꓐꓱ ꓶ ꓟꓽ ꓡ ꓧꓶꓸ ꓕꓯ ꓗꓪ ꓮ-ꓐ-ꓡ-ꓦ ꓔꓯ ꓪꓴ-ꓢ ꓡꓰ ꓘꓴ ꓓꓳ ꓡ ꓥ ꓥ꓿ ꓮ-ꓐ-ꓡ-ꓦ ꓔꓯ ꓘꓴ ꓓꓳ ꓡ ꓕꓯ ꓬꓲ ꓐꓹ ꓐ ꓠꓬ ꓠꓲꓽ ꓔꓲ ꓢꓲ ꓔꓲ ꓠꓬꓲ ꓬꓰ ꓔꓬ ꓥ ꓓꓴ ꓥ꓿ ꓙꓳ-ꓫꓴ ꓕꓳ ꓶ ꓗꓪ ꓡꓰ ꓐꓯ ꓔ ꓥ꓿ ꓪꓴ-ꓢ ꓔꓯ ꓟꓽ ꓢꓷꓸ ꓠꓲꓽ ꓔꓲ ꓢꓲ ꓔꓲ ꓢꓴ ꓬꓰ ꓔꓬ ꓫꓵꓽ꓿ ꓪꓴꓸ ꓡꓰ ꓬꓰ ꓔꓬ ꓟ ꓗꓪ ꓐꓰ ꓪꓴ-ꓢ ꓡꓰ ꓮ-ꓐ-ꓡ-ꓦ ꓔꓯ ꓘꓴ ꓓꓳ ꓡ ꓫꓵꓽ꓿ ꓮꓸ ꓫꓵ ꓬꓰ ꓠꓹ ꓟ ꓘꓴ ꓓꓳ ꓡ꓿ ꓬꓲ ꓚꓰ ꓪꓴꓸ 12 ꓕꓱ 1 ꓝꓲꓸ ꓗꓪ ꓐꓰ 4 ꓝꓲꓸ ꓗꓪ ꓥ꓿ ꓮ-ꓐ-ꓡ-ꓦ ꓔꓯ ꓮꓸ ꓫꓵ ꓑꓶꓸ ꓓꓴ ꓘꓴ ꓓꓳ ꓡ꓿ ꓞꓳ ꓫꓵꓽ ꓥ ꓕ ꓑꓳꓸ ꓬꓲ ꓗꓪ ꓐꓰ ꓮꓸ ꓫꓵ ꓟꓶ ꓠꓹ ꓟ ꓥ꓿ ꓶꓼ ꓙꓳ ꓫꓱꓹ ꓙꓳ ꓠꓹ ꓟ ꓘꓴ ꓔ ꓥ ꓙꓳ ꓮ-ꓐ-ꓡ-ꓦ ꓔꓯ꓿ ꓪꓴ-ꓢ ꓡꓰ ꓮ-ꓐ-ꓡ-ꓦ ꓔꓯ ꓘꓴˍ ꓟ ꓠꓬ ꓮ-ꓐ-ꓡ-ꓦ ꓗꓪ ꓐꓰ ꓞꓳ ꓤ ꓥ ꓕ ꓑꓳꓸ ꓶꓼ ꓙꓳ ꓫꓱꓹ ꓙꓳ ꓠꓹ ꓟ ꓥ ꓡꓳ ꓕꓱ ꓡꓱ ꓐꓯ ꓫꓵꓽ ꓥ꓿ ꓮ-ꓐ-ꓡ-ꓦ ꓔꓯ ꓙꓱꓽ ꓢꓴ ꓠꓬ ꓙꓱꓽ ꓘꓶꓽ ꓟꓶˍ ꓥꓳ꓿ ꓮ-ꓐ-ꓡ-ꓦ ꓔꓯ ꓶꓼ ꓥꓳꓽ ꓙꓱꓽ ꓖꓶˍ ꓠꓬ ꓶꓼ ꓤ ꓫꓱꓹ ꓤ ꓟꓶˍ ꓥꓳ ꓕꓱ ꓡꓱ ꓐꓯ ꓫꓵꓽ ꓥ꓿ ꓣꓳ ꓠꓬ ꓮ-ꓐ-ꓡ-ꓦ ꓔꓯ ꓪꓴ-ꓢ ꓡꓰ ꓕꓱ ꓡꓱ ꓘꓴˍ ꓕꓯ ꓮ ꓡꓲ ꓘꓴˍ ꓠꓬ ꓡꓰ ꓬꓰ ꓡꓰ ꓐꓯ ꓠꓬ ꓡꓰ ꓙꓰ ꓕꓯ ꓮꓸ ꓫꓵ ꓙꓳ ꓢꓴ ꓥ꓿ ꓙꓵꓻ ꓠꓲꓹ꓾ ꓮ-ꓐ-ꓡ-ꓦ ꓠꓬ ꓙꓵꓻ ꓠꓲꓹ ꓙꓳ ꓢꓴ꓾ ꓙꓵꓻ ꓠꓲꓹ ꓐꓹ ꓐ ꓕꓱ ꓡꓱ ꓐꓯ ꓫꓵꓽ ꓥ ꓥ꓿ ꓮ ꓕꓯ ꓬꓲ ꓞꓲꓼ ꓤ ꓡꓯꓹ ꓤ ꓥ꓾ ꓮ-ꓐ-ꓡ-ꓦ ꓬꓲ ꓞꓲꓼ ꓤ ꓡꓯꓹ ꓤ꓿ ꓓꓳ ꓙꓰ ꓕꓳ 6 ꓕꓱ 7 ꓝꓲꓸ ꓗꓪ ꓥ꓿ ꓬꓲ ꓞꓲꓼ ꓤ ꓡꓯꓹ ꓤ ꓕꓱ ꓟ ꓠꓬ ꓘꓷ-ꓠ ꓟꓵꓽ ꓘꓷ-ꓠ ꓟꓵꓽ ꓗꓪ ꓚꓳ ꓕꓲ ꓧꓪꓹ ꓓꓳ ꓙꓳ ꓥ꓿ ꓕꓱ ꓡꓱ ꓐꓯ ꓡꓰ ꓥ ꓘꓷ-ꓠ ꓟꓵꓽ ꓪ꓿ ꓬꓲ ꓔꓯ ꓗꓪ ꓮ-ꓐ-ꓡ-ꓦ ꓔꓯ ꓖꓪ ꓬꓲ-ꓩ-ꓔꓲ-ꓢꓶ ꓠꓯ ꓬꓲ ꓗꓪ ꓚꓳ ꓘꓴ ꓔꓯꓹ ꓡ ꓢꓲ ꓠꓬ ꓦ-ꓣ ꓗꓪ ꓙꓰ꓾ ꓦ-ꓣ ꓗꓪ ꓚꓳ ꓘꓷ-ꓠ ꓟꓵꓽ ꓗꓪ ꓧꓳꓽ ꓔꓯꓹ ꓡ꓿ ꓔꓯ ꓘꓷ-ꓠ ꓟꓵꓽ ꓗꓪ ꓬꓲ ꓔꓯ ꓟꓵꓽ ꓗꓷ ꓖꓶˍ ꓥꓳ꓾ ꓞꓲꓼ ꓤ ꓡꓯꓹ ꓤ ꓗꓷ ꓖꓶˍ ꓥꓳ ꓕꓱ ꓡꓱ ꓐꓯ ꓢꓲ ꓕꓱ ꓗꓪ ꓧꓳꓽ ꓔꓯꓹ ꓡ꓿ ꓖꓳ ꓡꓱ ꓟꓲ ꓮ-ꓐ-ꓡ-ꓦ ꓠꓬ ꓟꓵꓽ ꓟꓽ ꓙꓳ ꓥ꓿ ꓖꓶ ꓠꓬ ꓖꓶ ꓔ ꓫꓵꓽ ꓮ-ꓐ-ꓡ-ꓦ ꓔꓯ ꓙ ꓟꓳ ꓘꓶꓽ ꓗꓪ ꓖꓶ ꓔ ꓫꓵꓽ ꓟꓽ ꓘꓳ ꓣꓴ ꓟꓶ ꓥ꓿ ꓬꓲ ꓚꓲ ꓛꓬ ꓚꓲ ꓚꓲ ꓬꓲ ꓪꓴꓻ ꓔ ꓟ ꓠꓬ ꓟꓵꓽ ꓕꓲ ꓘꓴꓸ ꓡꓰ ꓙꓳˍ ꓥ ꓥ꓿ ꓮ ꓡꓲ ꓐꓯˍ ꓟꓶ ꓒꓲ ꓡ ꓖꓸ ꓘꓴꓽ ꓟꓽ ꓐꓯ꓿ ꓟꓶ ꓒꓲ ꓡ ꓖꓸ ꓘꓴꓽ꓿ ꓬꓲ-ꓢꓷ-ꓡꓰ ꓟꓵꓽ ꓗꓪ ꓬꓲ ꓟꓶ ꓒꓲ ꓡ ꓖꓸ ꓘꓴꓽ ꓪꓴꓻ ꓔ ꓟ ꓡꓰ ꓠꓲ ꓟꓲꓽ ꓬꓲ ꓔꓶꓸ ꓟꓽ ꓥ ꓥ꓿ ꓞꓳ ꓤ ꓔꓵꓸ ꓖꓴ ꓪꓴꓻ ꓔ ꓫꓵꓽ꓿ ꓬꓲ ꓢꓲ ꓟ ꓢ-ꓣ ꓫꓵ ꓕꓯ ꓔꓵꓸ ꓖꓴ ꓟꓽ ꓙꓳ ꓟ ꓑꓶꓸ ꓓꓴ ꓕꓲ ꓕꓲ ꓟꓵꓽ ꓟ ꓬꓲ ꓔꓯ ꓙ ꓟꓳ ꓔ ꓟꓲ ꓕꓲ ꓕꓲ ꓟꓵꓽ ꓟ ꓬꓲ ꓟꓽ ꓣꓳ ꓟꓶ ꓢꓰꓽ꓿ ꓪ ꓕꓯ ꓕꓲ ꓕꓲ ꓟꓵꓽ ꓗꓪ ꓟ ꓡꓽ ꓞꓳ ꓔꓯ ꓬꓲ ꓡꓰ ꓒꓴ ꓗꓪ ꓙꓳ ꓪꓴꓻ ꓢꓲ ꓠꓬꓲ ꓢ-ꓣ ꓔꓯ ꓕꓲ ꓗꓪ ꓔꓵꓸ꓾ ꓗꓸ ꓠꓯꓸ ꓮ-ꓐ-ꓡ-ꓦ ꓔꓯ ꓟꓲ ꓕꓲ ꓗꓪ ꓔꓵꓸ꓾ ꓬꓲ-ꓢ ꓔꓯ ꓟꓲ ꓕꓲ ꓗꓪ ꓔꓵꓸ꓾ ꓬ-ꓗꓴ ꓔꓯ ꓟꓲ ꓕꓲ ꓗꓪ ꓔꓵꓸ ꓥ꓿ ꓒꓵꓽ ꓒ ꓔꓵꓸ ꓖꓴ ꓕꓱ ꓡꓱ ꓒꓬꓱꓼ ꓡ꓿ ꓠꓬꓲꓸ ꓠꓬꓲ ꓗꓪ ꓛꓲˍ ꓟꓲ ꓙꓳˍ ꓥ ꓥ ꓕꓯ ꓟ ꓬꓲ-ꓢꓷ-ꓡꓰ ꓟꓵꓽ ꓗꓪ ꓒꓵꓽ ꓒ ꓔꓱꓹ ꓖꓴ ꓠꓴ ꓮ-ꓐ-ꓡ-ꓦ ꓪꓴꓻ ꓔ ꓫꓵꓽ꓿ ꓡꓯ ꓟꓲ ꓮ-ꓐ-ꓡ-ꓦ ꓬꓲ ꓞꓲꓼ ꓤ ꓡꓯꓹ ꓤ ꓐꓴ ꓠꓬ ꓕꓱ ꓗꓪ ꓚꓴ ꓕꓲ ꓚ ꓙꓳ ꓙꓳ ꓖꓰ ꓢ ꓫꓵꓽ ꓟꓬ ꓙꓰ ꓖꓶ ꓥ꓿ ꓚꓳ ꓑꓸ ꓟꓵꓽ ꓬꓲ-ꓙꓲ ꓟꓵꓽ ꓥ꓿ ꓬꓲ-ꓙꓲ ꓟꓵꓽ ꓙꓰ ꓖꓶ꓾ ꓬꓲ-ꓙꓲ ꓟꓵꓽ ꓙꓰ ꓟ ꓖꓶ ꓠꓲ ꓪꓴ-ꓢ ꓡꓰ ꓙ ꓟꓳ ꓔ ꓫꓵꓽ ꓥ ꓥ꓿ ꓠꓴ ꓞꓲꓼ ꓤ ꓡꓯꓹ ꓤ ꓕꓱ ꓗꓪ ꓙꓰ ꓢꓲ ꓟꓬꓽ ꓡ ꓝꓲ ꓐꓯ ꓫꓵꓽ꓿ ꓕꓱ ꓗꓪ ꓚꓳ ꓟꓬꓽ ꓡ ꓟ ꓑꓶꓸ ꓓꓴ ꓬꓲꓻ ꓡ ꓕꓯ ꓟꓬ ꓛꓲ ꓙꓳ꓿ ꓮ ꓡꓲ ꓟꓽ ꓐꓯ ꓡꓰ ꓞꓳ ꓛꓳ ꓫꓬꓹ ꓞꓳ ꓑ ꓙꓽ ꓥ꓿ ꓛꓳ ꓫꓬꓹ ꓤ ꓟꓶ ꓤ ꓤ ꓠꓱ ꓙꓲ ꓐꓯ ꓠꓬ ꓬꓲ ꓞꓲ ꓫꓬꓹ ꓙꓳ ꓥꓳ ꓥ꓿ ꓕꓱ ꓟꓬ ꓟꓬꓽ ꓡ ꓕꓯ ꓢꓲ ꓠꓬꓲ ꓕꓲ ꓧꓪꓹ ꓬꓲꓼ ꓡ ꓥ ꓥ ꓕꓲ ꓧꓪꓹ ꓘꓷ-ꓠ ꓟꓵꓽ ꓗꓪ ꓬꓲꓼ ꓡ꓿ ꓖꓳ ꓡꓱ ꓠꓬ ꓪꓴ-ꓢ ꓡꓰ ꓘꓷ-ꓠ ꓟꓵꓽ ꓖꓶ ꓠꓹ ꓟ ꓙ ꓟꓳ ꓔ ꓟ ꓕꓱ ꓟ ꓠꓬ ꓮ-ꓐ-ꓡ-ꓦ ꓦꓬꓼ ꓠꓬꓲ ꓗꓪ ꓠꓬ ꓟꓽ ꓣꓳ ꓟꓶ ꓥ ꓟꓲ ꓮ-ꓐ-ꓡ-ꓦ ꓛꓳꓺ ꓟꓽ ꓛꓳ꓿ ꓛꓳ ꓥ ꓥ꓿ ꓪꓴ-ꓢ ꓮ ꓡꓲ ꓐꓯ ꓠꓬ ꓮ ꓡꓲ ꓛꓳ꓾ ꓮ ꓡꓲ ꓐꓯ ꓠꓬ ꓮ ꓡꓲ ꓛꓳ꓿ ꓕꓱ ꓡꓱ ꓬꓰ ꓗꓷꓳ ꓥ꓿ ꓡꓱ ꓬꓲ ꓕꓳ ꓶ 26 ꓕꓱ 12 ꓗꓪ ꓬꓲ-ꓢꓷ-ꓡꓰ ꓐꓴ ꓕꓱ ꓕꓲ ꓧꓳꓽ ꓟ ꓔꓯ ꓥ꓾ ꓕꓱ ꓗꓪ ꓚꓳ ꓧꓳꓽ ꓔꓯꓹ ꓡ ꓟ ꓬꓲ-ꓢꓷ-ꓡꓰ ꓐꓴ ꓔꓯ ꓪꓴ-ꓢ ꓡꓰ ꓕꓱ ꓡꓱ ꓐꓯ ꓥ ꓥ꓿ ꓥꓪ ꓠꓬꓲ ꓠꓴ ꓪꓽ ꓐꓰ ꓔꓬ ꓢꓲ ꓠꓴ ꓪꓽ ꓪꓴ-ꓢ ꓬꓰ ꓢꓲ ꓠꓴ ꓪꓽ ꓠꓬ ꓥꓪ ꓑ ꓫꓬꓼ ꓬꓰ ꓥꓳ ꓠꓴ꓿ ꓪꓴꓸ ꓠꓬ ꓘꓷ-ꓠ ꓟꓵꓽ ꓗꓪ ꓬꓲꓻ ꓡ ꓛꓲ ꓡ ꓕꓯ ꓬꓲ-ꓢꓷ-ꓡꓰ ꓐꓴ ꓠꓬ ꓪꓴ-ꓢ ꓑ ꓫꓬꓼ꓾ ꓪꓴ-ꓢ ꓠꓬ ꓬꓲ-ꓢꓷ-ꓡꓰ ꓐꓴ ꓪꓴ-ꓢ ꓕꓱ ꓡꓱ ꓬꓰ ꓥꓳ ꓠꓴ ꓥ꓿ ꓘꓶꓽ ꓫꓵꓽ ꓡꓱ ꓦꓬꓼ ꓠꓬꓲ ꓗꓪ ꓕꓱ ꓡꓱ ꓐꓯ ꓔ ꓟ ꓡꓰ ꓐꓰ ꓘꓶꓽ ꓫꓵꓽ ꓫꓵꓽ ꓦꓬꓼ ꓠꓬꓲ ꓛꓲ ꓡ ꓕꓯ ꓪꓴ-ꓢ ꓑ ꓫꓬꓼ ꓐꓯˍ ꓟ ꓬꓲ-ꓢꓷ-ꓡꓰ ꓐꓴ ꓠꓬ ꓪꓴ-ꓢ ꓑ ꓫꓬꓼ ꓖꓳ ꓡꓱ ꓟꓲ ꓘꓶꓽ ꓫꓵꓽ ꓫꓵꓽ ꓗꓪˍ ꓟꓲ ꓪꓴ-ꓢ ꓑ ꓫꓬꓼ ꓓꓳ ꓡ ꓠꓬꓲ ꓥ꓿ ꓘꓶꓽ ꓫꓵꓽ ꓫꓵꓽ ꓗꓪˍ ꓟꓲ ꓪꓴ-ꓢ ꓑ ꓫꓬꓼ ꓙꓳ ꓡ ꓟ ꓔꓯ ꓟꓳꓸ ꓘꓶꓽ ꓫꓵꓽ ꓡꓱ ꓗꓪ ꓡꓰ ꓐꓯ ꓔ ꓫꓵꓽ ꓥ ꓥ꓿ ꓬꓲ-ꓡꓲ-ꓟꓲ 31 ꓕꓱ 31 ꓗꓪ ꓐꓰ 34 ꓗꓪ ꓪꓴ-ꓢ ꓡꓰ ꓕꓱ ꓡꓱ ꓐꓯˍ ꓥ꓿ ꓘꓶꓽ ꓫꓵꓽ ꓬꓲ ꓫꓵꓼ ꓖꓶ ꓢꓲ ꓥꓪ ꓑ ꓫꓬꓼ ꓒꓬꓱꓼ ꓡ ꓝꓲ ꓝꓲ ꓥꓳ ꓕꓱ ꓡꓱ ꓐꓯˍ ꓥ꓿ ꓖꓳ ꓡꓱ ꓠꓬ ꓪꓴ-ꓢ ꓑ ꓫꓬꓼ ꓮ-ꓐ-ꓡ-ꓦ ꓬꓲ ꓞꓲꓼ ꓤ ꓡꓯꓹ ꓤ ꓟ ꓠꓬ ꓘꓶꓽ ꓫꓵꓽ ꓡꓱ ꓥ꓿ ꓮ ꓕꓯ ꓟ ꓘꓶꓽ ꓫꓵꓽ ꓬꓲ ꓫꓵꓼ ꓗꓪˍ ꓟꓲ ꓪꓴ-ꓢ ꓑ ꓫꓬꓼ ꓒꓬꓱꓼ ꓡ ꓝꓲ ꓥꓳ ꓐꓯ ꓕꓯ ꓮꓽ ꓟ ꓥ ꓕꓱ ꓟ ꓠꓬ ꓘꓴ ꓜꓲ ꓞꓳ ꓕꓱ ꓟ ꓔꓯ ꓐꓯ ꓔꓯ ꓥ ꓥ꓿ ꓠꓬꓲꓸ ꓠꓬꓲ ꓣꓳ ꓐꓴ ꓔꓯ ꓐꓯ ꓔꓯ ꓥ꓿ ꓠꓬꓲꓸ ꓠꓬꓲ ꓣꓳ ꓐꓴˍ ꓟꓲ ꓪꓴ-ꓢ ꓑ ꓫꓬꓼ ꓥꓳ꓿ ꓬꓲ-ꓙꓲ ꓟꓵ ꓙ ꓘꓴ ꓔꓳ ꓫꓵꓽ ꓠꓬ ꓟꓽ ꓥ꓿ ꓟꓲ ꓠꓯ ꓗꓪ ꓚꓬꓴ ꓘꓴ ꓔ ꓫꓵꓽ ꓥ ꓥ꓿ ꓮ ꓔꓳ ꓔꓳ ꓞꓳ ꓙꓳ ꓔꓬ ꓟ ꓠꓯ ꓞꓲꓼ ꓟ ꓟꓲ ꓠꓯ ꓗꓪ ꓐꓰ ꓘꓴ ꓓꓳ ꓡ ꓟ ꓪꓴ-ꓢ ꓬꓲ ꓑ ꓫꓬꓼ ꓥ꓿ ꓬꓲ-ꓡꓲ-ꓟꓲ 31:31 ꓗꓪ ꓐꓰ 34꓾ ꓢ-ꓚꓬ-ꓡꓲ-ꓬ 2 ꓕꓱ 10 ꓝꓲꓸ ꓗꓪ ꓐꓰ 12 ꓔꓯ ꓠꓽ ꓢꓲ ꓡ ꓥ꓿